ꓠꓬꓲ ꓟꓲ ꓪꓴ-ꓢ ꓣꓱꓽ ꓛꓰ ꓑꓶꓸ ꓓꓴ ꓣꓳ ꓢꓯꓸ ꓔꓬ ꓟꓶ ꓢꓲ ꓠꓬꓲ ꓕꓲ ꓠꓲꓹ ꓕꓲ ꓪꓺꓼ ꓶꓼ ꓤ ꓗꓪ ꓔꓬ ꓢꓴ ꓥ ꓟꓲ꓾ ꓒ ꓕꓲ ꓗꓪ ꓔꓬ ꓢꓴ ꓥ ꓟꓲ꓾ ꓢꓯꓸ ꓐꓬꓱꓽ ꓟꓳꓻ ꓚꓱꓹ ꓗꓪ ꓐꓰ ꓕꓱ ꓡꓱ ꓙꓻ ꓡꓯꓽ ꓘꓳ ꓠꓹ ꓟ ꓬꓲ ꓙꓵꓹ ꓘꓳ ꓣꓴ ꓟꓶ ꓡꓰ ꓠꓬꓲ ꓪꓴ-ꓢ ꓔꓯ ꓫꓸ ꓟꓴ ꓐꓯ ꓖꓴ ꓟꓽ ꓓ꓿ ꓠꓬꓲ ꓟꓲ ꓙꓻ ꓡꓯꓽ ꓘꓳ ꓠꓲꓹ ꓫꓵˍ ꓟ ꓪꓴ-ꓢ ꓬꓲ ꓟꓸ ꓟꓲ ꓠꓬ ꓟꓲ ꓠꓯ ꓗꓪ ꓜꓶꓻ ꓫꓵꓻ ꓡ ꓚꓱꓹ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓟꓲ ꓠꓯ ꓕꓱ ꓟ ꓠꓯꓸꓼ ꓗꓪ ꓥꓪ ꓠꓽ ꓠꓲꓹ ꓞ ꓫꓵ ꓗꓹ ꓪꓳ ꓐꓯ ꓢꓴ ꓠꓽ ꓮ ꓡꓲ ꓟ ꓡꓰ ꓟꓽ ꓙꓳ꓿ ꓞꓳ ꓟꓳꓽ 89 ꓘꓳꓼ ꓡꓳꓽ ꓢꓴ ꓟ ꓖꓶ ꓠꓲ ꓥ ꓔꓯ ꓠꓲꓹ ꓞ ꓫꓵ ꓡ ꓠꓹ ꓪꓽ ꓘꓴ ꓙ ꓡꓯ ꓐꓱ ꓫꓵꓽ ꓠꓽ ꓮꓽ ꓘꓶꓸ ꓟꓽ ꓑ ꓙꓽ ꓞꓳ ꓫꓸ ꓙꓵ ꓠꓲ ꓟꓽ ꓓ ꓢꓴ ꓢꓲ ꓠꓲ ꓪꓴꓸ ꓡꓰ ꓐꓯ ꓧꓪꓽ ꓠꓲ ꓥ꓿ ꓢ ꓢ ꓔꓬ ꓢꓴ ꓠꓽ ꓫꓵꓻ ꓝꓲ ꓛꓬ ꓡꓰ ꓕꓽ ꓫꓵ ꓡ ꓢꓲ ꓠꓯ ꓟꓳꓽ ꓡ ꓡꓰ ꓕꓽ ꓟꓳꓽ ꓡ ꓢꓲ ꓠꓯ ꓔꓯ ꓐꓯ ꓠꓴ ꓟ ꓕꓱ ꓡꓱ ꓫꓵꓻ ꓟ ꓔꓯ ꓗꓹ ꓛꓲ ꓢꓴ ꓟꓽ ꓙꓳ ꓐꓴ꓿ ꓮ ꓡꓲ ꓟ ꓡꓰ ꓟꓽ ꓗꓹ ꓛꓲ ꓟꓲ ꓠꓯ ꓐꓰ ꓧꓹ ꓡꓯꓽ ꓘꓳ ꓟ ꓔꓯ ꓗꓹ ꓛꓲ ꓢꓴ ꓟꓽ ꓙꓳ꓿ ꓖꓳ ꓡꓱ ꓗꓹ ꓟ ꓑꓶꓸ ꓓꓴ ꓠꓬꓲꓸ ꓟꓲ ꓕꓲ ꓟꓲ ꓠꓯ ꓡꓱꓸꓼ ꓗꓪ ꓘꓳ-ꓪꓲ 19 ꓠꓻ ꓫꓵꓽ ꓕꓱ ꓡꓱ ꓠꓻ ꓡ ꓕꓯ ꓥ ꓟꓲ ꓮꓽ ꓙꓵ ꓢꓴ ꓠꓬ ꓪꓳꓹ ꓒ ꓠꓬ ꓬꓲ ꓦꓲ ꓬꓲ ꓘꓴ ꓗꓪ ꓮꓸ ꓘꓴꓽ ꓢꓲꓹ ꓘꓴꓽ ꓗꓪ ꓡꓱꓼ ꓔꓬ ꓟ ꓡꓰ ꓐꓰ ꓡꓱꓼ ꓬꓰ ꓖꓴˍ꓿ ꓕꓱ ꓟ ꓫꓵꓽ ꓪꓴꓸ ꓠꓬꓲ ꓡꓱꓼˍ ꓥ ꓐꓯ ꓕꓽ ꓥ ꓖꓶ ꓠꓲꓽ ꓞ ꓔꓯ ꓟꓽ ꓫꓵ ꓗꓹ ꓢꓲ ꓐꓯ ꓓꓴ ꓟ ꓕꓱ ꓡꓱ ꓓꓵꓽ ꓙꓽ ꓗꓪ ꓠꓲ ꓜꓽ ꓟꓴ ꓓꓴ ꓥꓳ꓿ ꓥ ꓠꓲꓽ ꓞ ꓫꓵꓽ ꓐꓯ ꓥꓳ ꓐꓯ ꓙꓳ ꓔꓶꓽ ꓚꓳ ꓗꓷ ꓖꓶ ꓥꓳ꓿ ꓖꓳ ꓡꓱ ꓗꓹ ꓫꓵꓽ ꓥ ꓐꓷ ꓫꓵꓽ ꓟ ꓔꓯ ꓠꓽ ꓗꓹ ꓛꓲ ꓢꓴ ꓠꓽ ꓮ ꓡꓲ ꓟ ꓡꓰ ꓟꓽ ꓙꓳ꓿ ꓖꓳ ꓡꓱ ꓥ ꓟ ꓑꓶꓸ ꓓꓴ ꓜꓶꓻ ꓫꓵꓻ ꓟꓯꓻ ꓫꓵ ꓡ ꓚꓱꓹ ꓔꓯ ꓟꓳꓸ ꓙꓻ ꓡꓯꓽ ꓘꓳˍ ꓥꓳ꓿ ꓪꓴ-ꓢ ꓕꓳ ꓶ ꓗꓪ ꓡꓳꓸ ꓠꓬ ꓕꓯ ꓜꓶꓻ ꓫꓵꓻ ꓚꓱꓹ ꓠꓬ ꓮꓽ ꓡ 11 ꓟ ꓛꓲ ꓙꓳˍ ꓥ꓿ ꓕꓱ ꓗꓪ ꓬꓲ ꓪꓴꓸ ꓕꓲ ꓟ ꓗꓪ ꓠꓬ ꓕꓱ ꓡꓱ ꓐꓳ ꓔ ꓡꓳ꓿ ꓪꓽ ꓢꓴ ꓐꓽ ꓠꓲꓽ ꓔ ꓟ ꓠꓽ ꓠꓲ ꓜꓶꓻ ꓫꓵꓻ ꓡ ꓓꓴ ꓠꓯ ꓞꓲꓽ ꓥ ꓙꓳ꓿ ꓥꓳꓽ ꓙꓱ 17 ꓕꓱ 22 ꓝꓲ ꓠꓯꓸꓼ ꓗꓪ ꓪꓽ ꓧꓶꓽ ꓪꓽ ꓡꓰˍ ꓟ ꓠꓬ ꓜꓶꓻ ꓫꓵꓻ ꓡ ꓓꓴ ꓠꓯ ꓞꓲꓽ ꓥ ꓡꓳ ꓙꓳ꓿ ꓪꓴꓸ ꓕꓽ ꓥꓳꓽ ꓙꓱ ꓕꓳ ꓶ 15 ꓕꓱ 17 ꓝꓲꓸ ꓗꓪ ꓠꓬ ꓪꓴꓽ ꓒꓬꓽ ꓡꓰ ꓜꓽˍ ꓟꓲ ꓪꓽ ꓧꓶꓽ ꓪꓽ ꓡꓰ ꓡꓲꓽ ꓗꓹ ꓛꓲ ꓛꓲ ꓕꓲ ꓦꓲ ꓡ ꓞꓳ ꓢꓴ ꓐꓽ ꓧꓶꓽ ꓧꓶꓽ ꓜꓽ ꓠꓬꓲ ꓕꓽ ꓠꓽ ꓠꓲ ꓧꓪꓽ ꓜꓽˍ ꓟ ꓢꓲ ꓟꓽ ꓞꓲ ꓙꓵꓽˍ ꓥ ꓙꓳ꓿ ꓖꓳ ꓡꓱ ꓥ ꓟꓲ ꓪꓽ ꓧꓶꓽ ꓪꓽ ꓡꓰ ꓟꓽ ꓗꓹ ꓟꓷꓽ ꓠꓷꓹ ꓤ ꓡꓰ ꓔꓵꓽ ꓔꓵꓽ ꓐꓯ ꓠꓲ ꓠꓲꓹ ꓢꓲꓽ ꓠꓬꓲ ꓠꓲꓹ ꓟ ꓫꓸ ꓠꓬꓲ ꓕꓱ ꓡꓱ ꓔ ꓕꓽ ꓠꓽ ꓠꓲ ꓠꓴ ꓜꓶꓻ ꓟ ꓗꓪ ꓫꓵꓻ ꓫꓵ ꓔ ꓥ ꓟꓲ ꓓꓴꓸ ꓓꓴ ꓗ ꓬꓰ ꓥ ꓙꓳ꓿ ꓮꓸ ꓫꓵ ꓪꓴꓸ ꓠꓬꓲ ꓠꓲꓹ ꓟ ꓫꓸ ꓡ ꓕꓽ ꓠꓲ ꓓꓵꓽ ꓙꓽ ꓪꓴꓽ ꓧꓶ ꓡ ꓪ ꓬꓲ ꓫꓵꓹ ꓙꓵꓽ ꓟ ꓙꓵꓽ ꓟ ꓠꓯ ꓣꓳ ꓔꓯ ꓓꓰ ꓔꓳꓹ ꓜꓳꓽ ꓡ ꓪ꓿ ꓖꓳ ꓡꓱ ꓥ ꓟ ꓑꓶꓸ ꓓꓴ ꓗꓹ ꓛꓲ ꓛꓲ ꓔꓬ ꓠꓲꓹ ꓟ ꓢ ꓢ ꓔꓬ ꓮ ꓡꓲ ꓕꓲ ꓣꓳ ꓥ ꓟꓲ ꓥꓳꓽ ꓡꓰ ꓠꓬ ꓥꓳꓽ ꓡꓰꓳ꓾ ꓟꓽ ꓜꓳꓽ ꓡꓰ ꓠꓬ ꓟꓽ ꓜꓳꓽ ꓡꓰꓳ ꓐꓯ ꓧꓳ ꓝꓲ ꓠꓲ ꓕꓲ ꓧꓪꓹ ꓕꓲ ꓧꓪꓹ ꓟꓷꓽ ꓠꓷꓹ ꓡ ꓛꓱ ꓕꓱ ꓥꓳꓽ ꓡꓰ ꓥ ꓟꓲ ꓠꓲꓹ ꓞ ꓖꓼ ꓖꓶ ꓡꓯꓽ ꓘꓳ ꓢꓲ ꓠꓲ ꓠꓲꓹ ꓟ ꓗꓪ ꓪꓴꓽ ꓡꓯꓹ ꓡꓯꓹ ꓔꓬ ꓕꓯ ꓠꓽ ꓐꓽ ꓧꓶꓽ ꓧꓶꓽ ꓔꓬ ꓕꓯ ꓞꓳ ꓧꓪꓽ ꓟ ꓡꓰ ꓠꓲꓹ ꓞ ꓟꓽ ꓣꓵ ꓡ꓾ ꓢꓯꓼ ꓡꓰ ꓠꓲꓹ ꓞ ꓟꓽ ꓐꓽ ꓡ꓾ ꓗꓹ ꓛꓲ ꓟ ꓑꓶꓸ ꓓꓴ ꓠꓲꓹ ꓞ ꓐꓽ ꓡ ꓟꓽ ꓓ ꓐꓰ ꓕꓱ ꓟ ꓠꓬ ꓪꓴ-ꓢ ꓐꓯ ꓘꓶ ꓥꓳꓽ ꓙꓱ ꓕꓳ ꓶ 17 ꓕꓱ 22 ꓝꓲꓸ ꓗꓪ ꓖꓳ ꓡꓱ ꓐꓳ ꓔ ꓐꓷ꓿ ꓪꓴꓸ ꓟ ꓠꓬ ꓜꓶꓻ ꓫꓵ ꓡ ꓓꓴ ꓠꓽ ꓧꓶꓽ ꓧꓶꓽ ꓐꓯ ꓠꓲ ꓐꓽ ꓧꓶꓽ ꓧꓶꓽ ꓗꓹ ꓛꓲ ꓛꓲ ꓠꓲꓹ ꓢ ꓢ ꓔꓬ ꓕꓯ ꓢꓲ ꓠꓲ ꓥ ꓐꓷ ꓐꓯ ꓓꓴ ꓟ ꓖꓳ ꓡꓱ ꓕꓲ ꓚꓱꓹ ꓟ ꓕꓱ ꓟ ꓥꓳ꓿ ꓜꓶꓻ ꓫꓵ ꓡ ꓚꓱꓹ ꓠꓬꓲꓽ ꓟ ꓕꓲ ꓟ ꓠꓬ ꓔꓱꓹ ꓜꓳꓽ ꓙꓵꓻ ꓫꓬꓹ ꓟ꓾ ꓔꓱꓹ ꓜꓳꓽ ꓟ ꓬꓰ ꓙꓵꓻ ꓫꓬꓹ ꓟ ꓬꓰ꓿ ꓪꓴꓸ ꓟ ꓠꓬ ꓜꓶꓻ ꓫꓵ ꓡ ꓓꓴ ꓥ꓿ ꓥꓳꓽ ꓙꓱ 16 ꓕꓱ 31 ꓝꓲꓸ ꓗꓪ ꓕꓱ ꓡꓱ ꓐꓳ ꓔ ꓡꓳ꓿ ꓜꓶꓻ ꓫꓵˍ ꓟ ꓠꓬ ꓙꓵꓻ ꓫꓬꓹ ꓟ ꓗꓪ ꓐꓰ ꓟꓶˍ ꓟ ꓡꓯꓼ ꓫꓴ ꓥ ꓡꓳ꓿ ꓜꓶꓻ ꓫꓵˍ ꓟ ꓠꓽ ꓔꓱꓹ ꓜꓳꓽˍ ꓟ ꓙꓵꓻ ꓫꓬꓹ ꓟ ꓗꓪ ꓐꓰ ꓟꓶˍ ꓟ ꓥ꓿ ꓮ ꓡꓲꓳ ꓐꓯ ꓠꓬ ꓮꓽ ꓠꓱ ꓗꓪ ꓟ ꓔꓱꓹ ꓜꓳꓽ ꓙꓵꓻ ꓫꓬꓹ ꓢꓴ ꓠꓬ ꓠꓴꓽ ꓪꓽ ꓥꓳ ꓐꓰ ꓬꓲ ꓚꓰ ꓬꓲ ꓪꓴꓸ ꓕꓳ ꓶ 9 ꓕꓱ ꓠꓯꓸꓼ ꓗꓪ 28 29 ꓝꓲꓸ ꓗꓪ ꓠꓴꓽ ꓪꓽ ꓠꓬ ꓕꓲ ꓟꓲ ꓠꓯ ꓡꓱꓸꓼ ꓗꓪ ꓙꓵꓻ ꓫꓬꓹ ꓢꓴ ꓥ ꓠꓬ ꓔꓱꓹ ꓜꓳꓽ ꓢꓴ ꓙꓵꓻ ꓫꓬꓹ ꓟ ꓐꓰ ꓔꓱꓹ ꓜꓳꓽˍ ꓟ ꓐꓯ ꓓꓴ ꓟꓽ ꓙꓳˍ ꓟ ꓦ ꓡꓱ ꓐꓳ ꓢꓴ ꓥ ꓟ ꓑꓶꓸ ꓓꓴ ꓐꓯ ꓟꓴ ꓟꓲ ꓠꓯ ꓡ ꓞꓳ ꓮꓽ ꓙꓵ ꓫꓵꓻ ꓖꓴ ꓡꓰ ꓥ ꓟꓲ ꓠꓴꓽ ꓪꓽ ꓔꓯ ꓠꓬ ꓜꓶꓻ ꓫꓵ ꓟꓯꓻ ꓫꓵ ꓝꓲ ꓦꓲ ꓡꓲ ꓗꓪ ꓕꓲ ꓘꓳꓼ ꓔꓬ ꓗꓷ ꓗꓸ ꓠꓯ ꓦꓲ ꓡꓲ ꓗꓪ ꓐꓰ ꓓꓳ ꓡ ꓗꓸ ꓠꓯ 350 ꓘꓳꓼ ꓢꓯꓸ ꓔꓬ ꓝꓲˍ ꓡꓳ꓿ ꓕꓱ ꓟ ꓫꓵꓽ ꓪꓴꓸ ꓠꓬꓲ ꓟꓶˍ ꓡ ꓐꓯ ꓕꓯ ꓠꓬ ꓔꓱꓹ ꓜꓳꓽˍ ꓟ ꓑꓶꓸ ꓓꓴ ꓙꓵꓻ ꓫꓬꓹ ꓟ ꓑꓶꓸ ꓓꓴ ꓟꓶˍ ꓥ ꓙꓳ꓿ ꓔꓱꓹ ꓜꓳꓽ ꓙꓵꓻ ꓫꓬꓹ ꓐꓯˍ ꓟ ꓠꓬ ꓕꓲ ꓣꓳ ꓟ ꓕꓲ ꓡꓰ ꓬꓲ ꓙꓵꓽ ꓟꓽ ꓙꓳ ꓡꓯ ꓐꓯ ꓠ ꓟꓽ ꓔ ꓪ ꓫꓵꓽ ꓥ ꓪ ꓕꓲ ꓣꓳ ꓟ ꓬꓰˍ ꓟ ꓠꓬ ꓜꓳꓽˍ ꓡꓳ ꓐꓰ ꓕꓱ ꓡꓱ ꓫꓵꓽ ꓐꓯˍ ꓟ ꓠꓬ ꓔꓱꓹ ꓜꓳꓽˍ ꓟ ꓥ ꓪ꓿ ꓪꓴ-ꓢ ꓠꓲ ꓥ ꓟꓲ ꓥ ꓜꓽ ꓕꓲ ꓣꓳ ꓟ ꓬꓰ ꓓꓴ ꓟ ꓠꓽ ꓜꓳꓽˍ ꓐꓷ ꓐꓰ ꓐꓯˍ ꓟ ꓠꓬ ꓔꓱꓹ ꓜꓳꓽˍ ꓟ ꓥꓳ꓿ ꓥ ꓜꓽ ꓕꓲ ꓟ ꓕꓲ ꓡꓰ ꓬꓲ ꓙꓵꓽ ꓟꓽ ꓙꓳ ꓡꓯ ꓕꓲ ꓫꓵꓽ ꓟ ꓬꓰ ꓠ ꓟꓽ ꓔ ꓐꓯˍ ꓟ ꓳꓸ ꓟ ꓟꓽ ꓔꓱꓹ ꓟꓽ ꓜꓳꓽ ꓟ ꓥ꓿ ꓖꓳ ꓠꓬꓲ ꓔꓱꓹ ꓜꓳꓽ ꓙꓵꓻ ꓫꓬꓹ ꓟ ꓐꓯˍ ꓟ ꓠꓬ ꓪꓴ-ꓢ ꓟꓲꓽ ꓙꓬ ꓞꓳ ꓤ ꓟꓲꓽ ꓙꓬ ꓗꓪ ꓥ ꓟꓲ ꓐꓯ ꓕꓽ ꓠꓽ ꓠꓲ ꓟꓽ ꓜꓳꓽ ꓐꓯˍ ꓟ ꓬꓲ ꓟꓸ ꓟꓲꓽ ꓥꓳ꓿ ꓥ ꓪ ꓐꓯ ꓕꓽ ꓠꓲ ꓜꓳꓽˍ ꓐꓯˍ ꓟ ꓬꓲ ꓟꓸ ꓟꓲꓽ ꓗ ꓡ ꓥ꓿ ꓪꓴꓸ ꓠꓬꓲ ꓣꓳ ꓠꓬ ꓟꓲ ꓠꓯ ꓗꓪ ꓢꓯꓸ ꓔꓬ ꓕꓯ ꓜꓶꓻ ꓫꓵꓻ ꓠꓹ ꓟ ꓐꓱ ꓶ ꓠꓬ ꓮꓽ ꓐ ꓠꓲ ꓡꓰ ꓜꓳꓽ ꓐꓯ ꓝꓲ꓾ ꓮ ꓟ ꓠꓲ ꓡꓰ ꓜꓳꓽ ꓐꓯ ꓝꓲ꓾ ꓫꓵꓽ ꓤ ꓧꓪ ꓤ ꓠꓲ ꓡꓰ ꓜꓳꓽ꓾ ꓪꓴ-ꓢ ꓠꓲ ꓡꓰ ꓜꓳꓽ ꓐꓯ ꓝꓲ ꓠꓹ ꓟ ꓕꓽ ꓟꓲ ꓡꓰ ꓝꓲ꓿ ꓪꓴꓸ ꓟ ꓠꓬ ꓜꓶꓻ ꓫꓵꓻ ꓠꓹ ꓟ ꓠꓯ ꓞꓲꓽ ꓓꓽ ꓟ ꓥ ꓪ꓿ ꓝꓮꓲ ꓕꓲ ꓟ ꓢ ꓟ ꓕꓲ ꓟ ꓠꓬ ꓙꓽ ꓗꓴꓸ ꓠꓲꓹ꓾ ꓜꓶꓻ ꓫꓵꓻ ꓠꓹ ꓟ ꓠꓬ ꓙꓽ ꓗꓴꓸ ꓠꓲꓹ ꓥ ꓡꓳ꓿ ꓥꓳꓽ ꓙꓱ 9 ꓕꓱ 11 ꓝꓲꓸ ꓗꓪ ꓙꓽ ꓗꓴꓸ ꓠꓲꓹ ꓡꓰ ꓠꓴ ꓜꓶꓻ ꓔꓯ ꓫꓵꓻ ꓡ ꓝꓲˍ ꓡꓳ꓿ ꓙꓽ ꓜꓲꓼ ꓠꓲꓹ ꓡꓰ ꓠꓴ ꓜꓶꓻ ꓙꓳ ꓟꓯꓼ ꓙꓳ ꓡ ꓝꓲˍ ꓡꓳ ꓐꓰ ꓐꓳ ꓔ ꓡꓳ꓿ ꓙꓽ ꓗꓴꓸ ꓠꓲꓹ ꓐꓯˍ ꓟ ꓠꓬ ꓪꓴꓸ ꓠꓶꓸ ꓗꓪ ꓓꓵꓽ ꓙꓽ ꓗꓴꓸˍ ꓟ ꓢꓪꓸ ꓗꓴꓸˍ ꓟ ꓕꓱ ꓡꓱ ꓫꓵꓽ ꓔꓯ ꓐꓯ ꓔꓬ ꓥ꓿ ꓙꓽ ꓗꓴꓸ ꓠꓲꓹ ꓐꓯˍ ꓟ ꓠꓽ ꓔꓽ ꓖꓴ ꓟ ꓞꓰꓻ ꓡ ꓞꓰꓻ ꓡ ꓔ ꓕꓽ ꓘꓱꓽ ꓡ ꓓꓴ ꓣꓳ ꓔꓽ ꓖꓴ ꓟ ꓘꓱꓽ ꓡ ꓓꓴ ꓣꓳ ꓐꓯ ꓖꓶ ꓠꓲ ꓕꓴꓽ ꓕꓴꓽ ꓚ ꓙꓳ ꓕꓯ ꓪꓴꓸ ꓗꓪ ꓞꓰꓻ ꓫꓵ ꓓꓴ ꓡꓰ ꓥꓳ꓿ ꓙꓽ ꓗꓴꓸ ꓠꓲꓹ ꓙꓳ ꓢꓲ ꓠꓬ ꓮ ꓕꓱ ꓟ ꓞꓰꓻ ꓡ ꓠ ꓔ ꓐꓷ ꓖꓰ ꓟꓽ ꓓ ꓠ ꓔ ꓐꓷ ꓐꓯ ꓢꓲ ꓔꓽ ꓐꓯ ꓘꓶꓽ ꓠꓽ ꓠꓬ ꓥꓳ ꓐꓯ ꓬꓲ ꓟꓽ ꓫꓵ ꓡ꓿ ꓙꓽ ꓗꓴꓸ ꓠꓲꓹ ꓐꓯˍ ꓟ ꓠꓬ ꓓꓵꓽ ꓙꓽ ꓚꓱꓹ ꓓꓵꓽ ꓙꓽˍ ꓟ ꓗꓪ ꓪꓴꓸ ꓡꓰ ꓢꓷꓸˍ ꓟ ꓔꓯ ꓟꓳꓸ ꓐꓯ ꓔꓱꓹ ꓫꓵꓽ ꓥ ꓪꓳ꓿ ꓕꓲ ꓫꓵꓽ ꓫꓵꓽ ꓗꓪ ꓥ ꓠꓬ ꓤ ꓠꓱ ꓔ ꓕꓽ ꓠꓽ ꓥ ꓠꓴꓽ ꓤ ꓠꓱ ꓦꓬꓼ ꓠꓬꓲ ꓗꓪ ꓠꓬ ꓮꓸ ꓡꓽ ꓶꓻ ꓮꓽ ꓘꓶꓸ ꓙꓳ ꓥ꓿ ꓮꓸ ꓡꓽ ꓶꓻ ꓟ ꓬꓲ ꓙꓳ ꓡꓯ ꓢꓴ ꓜꓲꓻ ꓖꓪ ꓗꓪ ꓛꓲ ꓤ ꓙꓳ ꓡꓳ ꓘꓳꓽ ꓡꓳ ꓐꓽ ꓶꓻ ꓑꓵꓽ ꓳ ꓐꓯ ꓠꓲ ꓬꓲ ꓙꓳ ꓟ ꓞꓰꓻ ꓡ ꓢꓲ ꓠꓲ ꓙꓽ ꓗꓴꓸ ꓠꓲꓹ ꓟꓽ ꓙꓳ ꓢꓲ ꓠꓽ ꓤ ꓠꓱ ꓠꓽ ꓗꓹ ꓛꓲ ꓠꓲ ꓙꓳ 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 ꓒꓱꓽ ꓙꓳ ꓪꓴꓸ ꓡꓰ ꓞꓰꓻ ꓫꓵꓽ ꓡ ꓪꓴꓸ ꓫꓵꓽ ꓮꓽ ꓟꓬꓹ ꓣꓳ ꓙꓳ ꓗꓴꓸ ꓥ꓿ ꓪꓴꓸ ꓡꓰ ꓥ ꓟꓲ ꓙꓽ ꓗꓴꓸ ꓠꓲꓹ ꓙꓳ ꓢꓲ ꓠꓬ ꓠꓻ ꓕꓱ ꓟ ꓠꓽ ꓬꓲ ꓙꓳ ꓥ ꓟꓽ ꓦ ꓑ ꓞꓰꓻ ꓡ ꓢꓲ ꓙꓳ ꓞꓰꓻ ꓫꓵꓻ ꓡ ꓥ꓿ ꓪꓴꓸ ꓡꓰ ꓓꓵꓽ ꓙꓽ ꓗꓴꓸ ꓟ ꓠꓬ ꓙꓽ ꓗꓴꓸ ꓠꓲꓹ ꓐꓯˍ ꓟ ꓕꓱ ꓫꓵꓽ ꓔꓯ ꓐꓯˍ꓿ ꓪꓴꓸ ꓠꓬꓲ ꓮ ꓡꓲ ꓬꓰ ꓕꓽ ꓮ ꓡꓲ ꓗꓷ ꓡ ꓢꓳ ꓶ ꓘꓴꓽ ꓕꓽ ꓠꓬ ꓢꓳ ꓠꓲꓹ ꓣꓳ ꓔꓯ ꓓꓶꓽ ꓡ ꓟꓽ ꓓꓶꓽ ꓡ ꓠꓴ ꓓꓵꓽ ꓙꓽ ꓠꓬꓲ ꓬꓲ ꓒꓴ ꓕꓲ ꓔꓴ ꓟ ꓥ ꓠꓲ ꓘꓴꓽ ꓬꓲ ꓕꓽ ꓠꓽ ꓠꓬ ꓮ ꓡꓲ ꓬꓲ ꓠꓯꓼ ꓥꓪ ꓔꓯ ꓗꓹ ꓟꓽ ꓛꓲ ꓡ ꓥꓳ ꓐꓯˍ ꓟ ꓠꓬ ꓙꓽ ꓗꓴꓸ ꓠꓲꓹ ꓥ ꓫꓵꓽ꓿ ꓪꓴꓸ ꓡꓰ ꓟꓽ ꓓꓵꓽ ꓙꓽ ꓢꓲ ꓮ ꓗꓪ ꓟꓳꓻ ꓖꓳ ꓗꓪ ꓖꓳ ꓔꓯꓹ ꓖꓬ ꓥꓳ ꓐꓯ ꓠꓯꓼ ꓠꓲ ꓪꓴꓸ ꓟꓽ ꓙꓽ ꓗꓴꓸ ꓠꓲꓹ ꓙꓳ ꓢꓴ ꓟꓽ ꓗ ꓡ ꓪ꓿ ꓖꓳ ꓠꓬꓲ ꓟ-ꓕꓲ 10 ꓕꓱ 16 ꓝꓲꓸ ꓗꓪ ꓬꓰ-ꓢꓴ ꓡꓰ ꓐꓯ ꓔꓺꓳ꓿ ꓠꓴ ꓪꓽ ꓠꓬ ꓩꓴ ꓪ ꓡꓰ ꓐꓰ ꓕꓲ ꓮꓸ ꓖꓴ ꓪ ꓡꓰ ꓐꓰ ꓙꓵꓻ ꓠꓲꓹ ꓙꓳ ꓐꓯˍ ꓟ ꓕꓲ ꓐꓯˍ ꓟ ꓠꓬ ꓕꓲ ꓡꓰ ꓬꓰ ꓕꓽ ꓕꓲ ꓡꓰ ꓗ ꓡ ꓥ꓾ ꓕꓲ ꓗꓪ ꓕꓳ ꓠꓬ ꓛꓴꓽ ꓙꓳˍ ꓥ꓾ ꓕꓲ ꓗꓪ ꓕꓳ ꓠꓬ ꓮꓸ ꓫꓵ ꓙꓳˍ ꓥ ꓐꓯˍ ꓟ ꓔꓯ ꓢꓪꓸ ꓗꓴꓸ ꓢꓴ ꓓꓵꓽ ꓙꓽ ꓗꓴꓸ ꓢꓴ ꓔꓬ ꓥꓳ ꓐꓯ ꓠꓬ ꓙꓽ ꓗꓴꓸ ꓠꓲꓹ ꓡꓰ ꓠꓴ ꓜꓶꓻ ꓔꓯ ꓫꓵꓻ ꓡ ꓢ ꓥ꓿ ꓙꓽ ꓗꓴꓸ ꓠꓲꓹ ꓟꓽ ꓙꓳ ꓙꓳ ꓮꓸ ꓫꓵ ꓟꓳꓻ ꓟ ꓖꓳ ꓫꓵꓽ ꓤ ꓮ ꓡꓲ ꓟꓳꓻ ꓟ ꓖꓳ ꓡꓱ ꓬꓰˍ ꓥꓳ ꓐꓯ ꓠꓬ ꓫꓵꓻ ꓝꓲꓸ ꓟꓽ ꓛꓵ ꓫꓵꓻ ꓥꓳ꓿ ꓖꓳ ꓠꓬ ꓙꓽ ꓗꓴꓸ ꓠꓲꓹ ꓕꓲ ꓟꓽ ꓘꓶꓸ ꓣꓳ ꓚꓲˍ ꓐꓷˍ ꓥꓳ꓿ ꓙꓱ ꓕꓳ ꓶ ꓠꓯꓸꓼ ꓗꓪ ꓐꓯˍ ꓕꓯ ꓠꓬ ꓙꓽ ꓗꓴꓸ ꓠꓲꓹ ꓟꓽ ꓡꓳꓼ ꓢꓴ ꓠꓬ ꓪꓴ-ꓢ ꓔꓯ ꓓꓰꓽ ꓡꓯ ꓐꓯˍ ꓟ ꓡꓰ ꓐꓰ ꓣꓳ ꓥ ꓟꓲ ꓙꓽ ꓗꓴꓸ ꓠꓲꓹ ꓕꓱ ꓟ ꓮꓽ ꓘꓶꓸ ꓣꓳ ꓚꓲˍ ꓐꓷ꓿ ꓕꓱ ꓟ ꓠꓬ ꓜꓶꓻ ꓫꓵꓻ ꓡ ꓓꓴ ꓥ ꓐꓷ ꓐꓰ ꓢꓷꓸ ꓪ ꓓꓻˍ ꓡꓳ꓿ ꓡꓲ ꓟ ꓕꓲ ꓟ ꓡꓲ ꓟ ꓕꓲ ꓟ ꓜꓶꓻ ꓫꓵꓻ ꓡ ꓚꓱꓹ ꓡꓲ ꓚꓱꓹ ꓕꓲ ꓚꓱꓹ ꓗꓪ ꓠꓽ ꓠꓲ ꓐꓹ ꓐ ꓟꓹ ꓟ ꓔꓯ ꓒꓵꓽˍ ꓟ ꓕꓲ ꓥ꓿ ꓐꓹ ꓐ ꓟꓹ ꓟ ꓔꓯ ꓒꓵꓽˍ ꓟ ꓕꓱ ꓟ ꓟꓽ ꓙꓳ ꓕ ꓑꓳꓸ ꓠꓬ ꓜꓶꓻ ꓫꓵꓻ ꓟꓽ ꓓ꓿ ꓮ ꓡꓲꓳ ꓐꓯ ꓠꓬ ꓬꓲ-ꓩꓴ-ꓢꓳ 6 ꓕꓱ 1 ꓝꓲꓸ 3 ꓝꓲꓸ ꓠꓯꓸꓼ ꓗꓪ ꓡꓳꓸ ꓠꓬ ꓕꓯ ꓤ ꓠꓱ ꓤ ꓐꓴ ꓢꓲ ꓒꓽ ꓠꓯꓸꓼ ꓗꓪ ꓠꓴ ꓪꓽ ꓐꓹ ꓐ ꓟꓹ ꓟ ꓔꓯ ꓠ ꓡꓳ꓿ ꓮ ꓡꓲꓳ ꓐꓯ ꓠꓬ ꓕꓱ ꓟ ꓠꓽ ꓬꓲꓻ ꓙꓲꓽ ꓙꓳˍ ꓟ ꓥ ꓡꓳ꓿ ꓙ ꓟꓳ ꓘꓶꓽ ꓕꓱ ꓞꓹ ꓟ ꓕꓳ ꓪꓽ ꓬꓲ ꓪꓴꓸ ꓕꓲ ꓚꓱꓹ ꓠꓬ ꓕꓱ ꓟ ꓥꓳ꓿ ꓠꓴ ꓪꓽ ꓶꓼ ꓙꓳ ꓫꓱꓹ ꓙꓳ ꓜꓶꓻ ꓙꓳ ꓟꓯꓻ ꓙꓳ ꓠꓹ ꓟ ꓠꓴ ꓪꓽ ꓐꓹ ꓐ ꓟꓹ ꓟ ꓔꓯ ꓒꓵꓽ ꓐꓹ ꓐ ꓟꓹ ꓟ ꓔꓯ ꓒꓵꓽ ꓐꓯ ꓠꓬ ꓮꓽ ꓐ ꓠꓲꓹ ꓟ ꓕꓽ ꓫꓸ ꓡꓰ ꓝꓲ꓾ ꓮ ꓟ ꓠꓲꓹ ꓟ ꓕꓽ ꓫꓸ ꓡꓰ ꓝꓲ꓿ ꓳꓸ ꓟ ꓠꓬ ꓒꓵꓽ ꓫꓵꓽ ꓥꓳ ꓡꓯ꓿ ꓥ ꓪꓽ ꓥꓪ ꓟꓲ꓾ ꓥ ꓪꓽ ꓥꓪ ꓤ ꓕꓱ ꓡꓱ ꓐꓯ ꓡ ꓕꓽ ꓪꓴꓸ ꓟ ꓒꓵꓽ ꓫꓵꓽ꓿ ꓥ ꓤ ꓕꓱ ꓔ ꓗꓷ ꓫꓵꓻ ꓟꓽ ꓢꓷ꓾ ꓢꓯꓸ ꓔꓬ ꓟꓽ ꓢꓷ꓾ ꓬꓲ ꓓꓳꓽ ꓕꓲ ꓧꓶꓸ ꓟꓽ ꓑ ꓙꓽ ꓡꓳ꓿ ꓳꓸ ꓟ ꓠꓬ ꓒꓵꓽ ꓟꓽ ꓜꓯꓼ ꓡꓯꓹ ꓢꓲ꓿ ꓥ ꓤ ꓐꓴ ꓠꓽ ꓧꓪꓸ ꓧꓪ ꓔꓲ ꓔꓬ ꓥ꓾ ꓟꓶ ꓕꓱ ꓡꓱ ꓬꓲ ꓔꓬ ꓥ꓿ ꓖꓳ ꓠꓬ ꓫꓵꓽ ꓟꓽ ꓙꓳˍ ꓥ ꓟꓲ ꓮꓽ ꓐꓽ ꓟ ꓔꓯ ꓠꓬ ꓦ ꓐ ꓕꓲ ꓟ ꓠꓬꓲꓽ ꓟ ꓗꓪ ꓢ-ꓟ-ꓡꓲ ꓟ ꓗꓪ ꓕꓲ ꓧꓪꓹ ꓠꓯꓼ ꓠꓯꓼ ꓮ ꓡꓲ ꓥ ꓟꓲ ꓮꓽ ꓐꓽꓳ ꓮ ꓟꓶ ꓥꓪ ꓠꓴꓽ ꓠꓽ ꓕꓱ ꓡꓱ ꓔꓬ ꓟ ꓕꓱ ꓡꓱ ꓔ ꓔꓳꓹ ꓜꓳꓽ ꓔꓬ ꓐꓯˍ ꓟ ꓕꓱ ꓡꓱ ꓐꓰ ꓞꓳ ꓟꓳꓽ ꓔꓯ ꓕꓱ ꓡꓱ ꓠꓲꓹ ꓟ ꓥꓴ ꓔꓬ ꓢꓲ ꓕꓱ ꓡꓱ ꓔ ꓳ ꓥ ꓠꓴꓽ ꓟꓲꓽ ꓐꓴ ꓥ ꓠꓴꓽ ꓥ ꓤ ꓐꓴ ꓖꓶ ꓕꓱ ꓡꓱ ꓬꓰ ꓔꓬ ꓐꓷ ꓮ ꓟꓶ ꓧꓪꓸ ꓧꓪ ꓔꓲ ꓔꓬ ꓐꓯ ꓞꓳ ꓟꓳꓽ ꓠꓲꓹ ꓟ ꓢ ꓓꓴ ꓞꓳ ꓟꓳꓽ ꓔꓯ ꓓꓴꓽ ꓓꓶ ꓩꓴ ꓡ ꓕꓽ ꓠꓽ ꓠꓲ ꓮ ꓡꓲ ꓡꓲ ꓞꓳ ꓟꓳꓽ ꓠꓲꓹ ꓟ ꓟꓽ ꓢ ꓡ꓿ ꓖꓳ ꓡꓱ ꓥ ꓟ ꓑꓶꓸ ꓓꓴ ꓮꓸ ꓫꓵ ꓟꓽ ꓙꓳ ꓡ ꓐꓯ ꓥ ꓟꓲ ꓕꓲ ꓘꓳꓼ ꓕꓲ ꓧꓪꓹ ꓠꓬꓲꓽ ꓧꓪꓹ ꓛꓲ ꓠꓽ ꓠꓲ ꓮ ꓡꓲ ꓥ ꓟꓲ ꓶꓼ ꓤ ꓔꓬ ꓥ ꓟꓲ ꓡꓽ ꓚꓬꓹ ꓤ ꓪꓴꓻ ꓤ ꓐꓯ ꓠꓴ ꓟ ꓕꓱ ꓡꓱ ꓮ ꓐꓽꓳ ꓥꓪ ꓠꓴꓽ ꓖꓶ ꓟꓽ ꓙꓳ ꓧꓪꓽ ꓠꓲ ꓟꓽ ꓙꓳ ꓥꓳ꓿ ꓙꓳˍ ꓙꓳˍ ꓐꓯ ꓠꓬ ꓕꓱ ꓡꓱ ꓥꓳ꓿ ꓟꓽ ꓙꓳˍ ꓕꓽ ꓡꓯꓼ ꓠꓬꓲ ꓖꓶ ꓓꓶ ꓢꓲ ꓖꓶ ꓖꓶ ꓟꓽ ꓙꓵꓹ ꓫꓬ ꓠꓲ ꓕꓱ ꓡꓱ ꓔꓬ ꓔꓲꓸ ꓔꓬ ꓢ ꓟ ꓐꓯ ꓠꓴ ꓟ ꓠꓬ ꓘꓽ ꓬꓲ ꓓꓳꓽ ꓟ ꓠꓽ ꓠꓲ ꓮ ꓡꓲ ꓥ ꓟꓲ ꓡꓯꓼ ꓫꓵ ꓐꓯ ꓛꓲ ꓝꓲ ꓪꓴꓸ ꓕꓯ ꓠꓬ ꓞꓳ ꓟꓳꓽ ꓖꓶ ꓠꓲꓹ ꓟ ꓪꓴꓽ ꓧꓶˍ ꓟ ꓓꓻ ꓡꓰ ꓠꓲꓹ ꓟ ꓮꓸ ꓫꓵ ꓖꓶ ꓔꓶ ꓢꓲ ꓮꓸ ꓕꓽ ꓓꓶ ꓡꓰ ꓓꓶ ꓓꓶ ꓩꓴ ꓡ ꓥ ꓐꓯ ꓠꓬ ꓞꓳ ꓟꓳꓽ ꓠꓲꓹ ꓟ ꓶꓻ ꓡꓰ ꓠꓯꓹ ꓡ꓿ ꓖꓳ ꓕꓯ ꓮ ꓣꓳ ꓔꓯ ꓟꓽ ꓶꓼ ꓛꓳ ꓡ꓿ ꓖꓳ ꓠꓬꓲ ꓥꓳꓽ ꓙꓱ 30 ꓕꓱ 17 ꓝꓲꓸ ꓗꓪ ꓐꓹ ꓐ ꓟꓹ ꓟ ꓔꓯ ꓟꓽ ꓒꓵꓽ ꓢꓴ ꓟꓬ ꓢꓶꓽ ꓔꓯ ꓠꓬ ꓡꓳ ꓘꓳꓽ ꓗꓪ ꓟ ꓮꓸ ꓠꓯ ꓓꓽ ꓟ ꓡꓰ ꓗꓳꓸ ꓓꓳ ꓡ ꓢꓲ ꓠꓸ ꓙꓱ ꓡꓰ ꓜꓽ ꓗꓷ ꓝꓲ ꓐꓯˍ ꓟ ꓥꓳꓽ ꓙꓱ ꓐꓳ ꓢꓴ ꓡꓰ ꓪꓴ-ꓢ ꓗꓪ ꓐꓰ ꓐꓳ ꓔ ꓟ ꓐꓯ ꓘꓶꓽ ꓕꓱ ꓡꓱ ꓐꓳˍ꓿ ꓳꓸ ꓟ ꓠꓬ ꓙꓱꓽ ꓘꓶꓽ ꓥ ꓡꓳ꓿ ꓠꓬ ꓢꓶꓽ ꓮꓸ ꓠꓯ ꓗꓴꓷꓼ ꓬꓲ ꓝꓲ ꓬꓲ ꓧꓪꓽ ꓟ ꓔꓯ ꓠꓬ ꓠꓸ ꓙꓱ ꓡꓰ ꓜꓽ ꓗꓷ ꓝꓲ ꓐꓯˍ ꓟ ꓠꓸ ꓙꓱ ꓠꓬ ꓙꓳˍ ꓢꓯꓸ ꓫꓵꓽ ꓐꓱ ꓗꓪ ꓬꓲ ꓖꓳ ꓡꓱ ꓙꓳˍ ꓠꓴ ꓟ ꓥ ꓕꓲ ꓟꓳ ꓕꓲ ꓟꓳ ꓔ ꓟ ꓠꓬꓹ ꓕꓲ ꓫꓵꓽ ꓥ ꓪ꓿ ꓥꓳ꓿ ꓖꓳ ꓟ ꓡꓲ ꓘꓶꓽ ꓕꓲ ꓘꓶꓽ ꓥ ꓪ꓿ ꓜꓶꓻ ꓫꓵꓻ ꓡ ꓚꓱꓹ ꓥꓪꓽ ꓚꓱꓹ ꓕꓲ ꓚꓱꓹ ꓠꓬ ꓪ ꓔꓲꓸ ꓔꓯ ꓞꓳ ꓒꓵꓽ꓿ ꓕꓲ ꓒꓲ-ꓕꓲ-ꓕꓳ ꓶ 2 ꓕꓱ 17 ꓝꓲꓸ ꓗꓪ ꓪ ꓔꓲꓸ ꓔꓯ ꓞꓳ ꓒꓵꓽ꓾ ꓪꓴ-ꓢ ꓔꓯ ꓙꓳ ꓒꓵꓽ꓿ ꓖꓳ ꓟ ꓠꓬ ꓠꓴ ꓜꓶꓻ ꓫꓵꓻ ꓡ ꓓꓴ ꓥ꓿ ꓮ ꓡꓲꓳ ꓐꓯ ꓠꓬ ꓢꓲꓽ ꓒ ꓢꓲꓽ ꓟ ꓠꓲ ꓕꓽ ꓬꓰ ꓐꓯˍ ꓟ ꓬꓰ꓾ ꓕꓽ ꓙꓰ ꓐꓯ ꓗꓪ ꓙꓰ꓾ ꓡ ꓞꓳ ꓕꓽ ꓢꓰꓼ ꓐꓯ ꓗꓪ ꓢꓰꓼ꓾ ꓕꓲ ꓫꓵꓽ ꓫꓵꓽ ꓪ ꓔꓲꓸ ꓙꓵꓽ ꓗ ꓔꓯ ꓟꓽ ꓛꓳ ꓕꓯ ꓠꓬ ꓢꓳ ꓠꓲ ꓓꓶꓽ ꓠꓲ ꓔꓲꓸ ꓠꓲ ꓞꓳꓹ ꓠꓲ ꓒꓴ ꓡ ꓕꓽ ꓠꓽ ꓠꓲ ꓗꓽ ꓗꓹ ꓫꓵꓻ ꓝꓲꓸ ꓟꓽ ꓚꓲˍ ꓟꓲ ꓫꓵꓻ ꓖꓳ ꓔꓳꓹ ꓟꓽ ꓘꓴ ꓥꓳ ꓤ ꓣꓳ ꓗꓳ ꓓꓱꓽ ꓟ ꓔꓳꓹ ꓟꓽ ꓘꓴ ꓡ ꓕꓽ ꓪ ꓔꓲ ꓔꓯ ꓔꓳꓹˍ ꓕꓯ ꓠꓬ ꓪ ꓔꓲ ꓔꓯ ꓟꓲ ꓠꓯ ꓢꓲꓽ ꓒ ꓮ ꓡꓲ ꓕꓲ ꓗꓴꓷꓼ ꓗꓪ ꓔꓬ ꓢꓲ ꓠꓬ ꓖꓳ ꓕꓲ ꓗꓴꓷꓼ ꓗꓪ ꓟ ꓪ ꓔꓲ ꓢꓲꓽ ꓒ ꓔꓯ ꓒꓵꓽˍ ꓕꓽ ꓠꓽ ꓠꓲ ꓬꓲ ꓟꓯꓼ ꓤ ꓐꓴ ꓠꓲ ꓣꓳ ꓔꓯ ꓟꓽ ꓞꓳꓹ ꓡ ꓟꓽ ꓓꓶꓽ ꓡ ꓮ ꓡꓲ ꓟꓽ ꓬꓰ ꓡ ꓡꓯꓼ ꓫꓵ ꓣꓳ ꓔꓯ ꓛꓲ ꓛꓲ ꓔꓴ ꓡ ꓟ ꓕꓲ ꓔꓲ ꓥ ꓪ꓿ ꓪꓴꓸ ꓕꓯ ꓠꓬ ꓜꓶꓻ ꓫꓵˍ ꓥꓳ꓿ ꓪ ꓔꓲ ꓙꓵꓽ ꓗ ꓔꓯ ꓟꓽ ꓛꓳ ꓢꓲ ꓞꓳ ꓡꓰˍ ꓟ ꓛꓬꓻ ꓡꓰˍ ꓟ ꓪ ꓔꓲ ꓙꓵꓽ ꓗ ꓔꓯ ꓟꓽ ꓧꓳꓽˍ ꓟ ꓝꓴꓲ ꓬꓰ ꓠꓬ ꓫꓵꓻ ꓝꓲꓸ ꓟꓽ ꓛꓲ ꓫꓵꓻ ꓡ꓾ ꓟꓳꓽ ꓝꓲꓸ ꓟꓽ ꓛꓲ ꓟꓳꓽ ꓡ꓿ ꓟꓳꓽ ꓝꓲꓸ ꓟꓽ ꓛꓲ ꓟꓳꓽ ꓡ ꓐꓯˍ ꓟ ꓠꓬ ꓢꓳ ꓠꓲ ꓫꓸ ꓟꓴ ꓟꓴ ꓠꓲ ꓮꓸ ꓔꓳꓸ ꓙꓽ ꓔꓶꓸ ꓠꓲ ꓔꓯꓽ ꓔꓯꓽ ꓟꓶ ꓔꓯꓽ ꓟꓶ ꓮꓸ ꓗꓷ ꓝꓲ ꓕꓽ ꓢꓯꓸ ꓔꓬ ꓟꓽ ꓢꓯꓸ ꓔꓬ ꓟꓵ ꓮꓸ ꓫꓵ ꓙꓲ ꓖꓴ ꓟꓽ ꓙꓳ꓿ ꓖꓳ ꓡꓱ ꓥ ꓟ ꓑꓶꓸ ꓓꓴ ꓟꓲ ꓠꓯ ꓗꓪ ꓢꓯꓸ ꓔꓬ ꓕꓯ ꓠꓽ ꓧꓪꓽ ꓖꓳ ꓓꓱ ꓗꓪ ꓙꓵꓽ ꓢꓴ ꓪ ꓔꓲ ꓔꓯ ꓒꓵꓽ ꓗꓪ ꓳ ꓡꓰ ꓒꓵꓽˍ ꓕꓽ ꓠꓽ ꓠꓲ ꓠꓴ ꓔꓯ ꓠꓬ ꓫꓵꓽ ꓘꓶꓻ ꓡꓶꓽ ꓓꓴ ꓟꓽ ꓙꓳ꓿ ꓜꓶꓻ ꓙꓳ ꓟꓯꓼ ꓙꓳˍ ꓥꓳ꓾ ꓜꓶꓻ ꓫꓵꓽ ꓟꓯꓼ ꓫꓵˍ ꓥꓳ ꓐꓰ ꓢꓯꓼ ꓖꓶ ꓠꓲꓹ ꓫꓵˍ ꓡꓳ꓿ ꓟ-ꓕꓲ 22 ꓕꓱ 21 ꓝꓲꓸ ꓗꓪ ꓡꓳꓸ ꓠꓬ ꓕꓯ ꓬꓰ-ꓢꓴ ꓡꓰ ꓐꓯꓳ꓿ ꓢꓲ-ꓢ ꓔꓯꓸ ꓟ ꓠꓬ ꓢꓲ-ꓢ ꓔꓯ ꓖꓶ꓾ ꓪꓴ-ꓢ ꓔꓯꓸ ꓟ ꓠꓬ ꓪꓴ-ꓢ ꓔꓯ ꓖꓶ ꓐꓯ ꓕꓯ ꓟꓲ ꓠꓯ ꓗꓪ ꓢꓯꓸ ꓔꓬ ꓕꓯ ꓪ ꓔꓲ ꓔꓯ ꓖꓶ ꓒꓵꓽ ꓟ꓿ ꓪꓴ-ꓢ ꓔꓯ ꓟꓲ ꓙꓳ ꓒꓵꓽ꓾ ꓪ ꓔꓲ ꓔꓯ ꓟꓲ ꓒꓵꓽ꓾ ꓠꓬꓲꓽ ꓑꓶꓸ ꓠꓬꓲꓽ ꓫꓵꓽ ꓬꓰ ꓠ ꓔ ꓓꓴ ꓟ ꓥꓳ꓿ ꓧꓪꓽ ꓖꓳ ꓓꓱ ꓠꓬ ꓪ ꓔꓲ ꓡꓰ ꓙꓲˍ꓾ ꓦ ꓕꓲ ꓛꓱꓽ ꓗꓪ ꓪꓴ-ꓢ ꓡꓰ ꓙꓲˍ ꓐꓯˍ ꓟ ꓔꓯ ꓕꓽ ꓟꓲ ꓡꓰ ꓝꓲ꓿ ꓛꓳꓽ ꓟ ꓕꓲ ꓟ ꓜꓶꓻ ꓫꓵꓻ ꓡ ꓚꓱꓹ ꓛꓳꓽ ꓟ ꓕꓲ ꓟ ꓠꓬ ꓕꓱ ꓡꓱ ꓥꓳ꓿ ꓠꓬꓲꓽ ꓟ ꓚꓱꓹˍ ꓟ ꓗ ꓫꓵ ꓔꓯ ꓒꓵꓽ꓾ ꓦꓲ-ꓐꓬꓴ 13 ꓕꓱ 4 ꓝꓲꓸ ꓠꓯꓸꓼ ꓗꓪ ꓠꓬꓲꓽ ꓟ ꓚꓱꓹˍ ꓟ ꓗ ꓫꓵ ꓔꓯ ꓒꓵꓽ꓾ ꓦꓬꓼ ꓛꓳꓽ ꓧꓪ ꓢꓴ ꓔꓯ ꓠꓽ ꓪꓴ-ꓢ ꓡꓰ ꓐꓯ ꓟꓴ ꓘꓶꓽˍ ꓥꓳ꓿ ꓦꓲ-ꓐꓬꓴ ꓕꓳ ꓶ ꓗꓪ ꓖꓳ ꓡꓱ ꓐꓳ ꓔ ꓡꓳ꓿ ꓝꓮꓲ ꓠꓬ ꓕꓲ ꓘꓳ ꓡꓱ ꓕꓴ ꓕꓳ ꓶ 3 ꓕꓱ 16 ꓝꓲꓸ 17 ꓝꓲꓸ ꓗꓪ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯˍ ꓟꓲ ꓐꓬ ꓡꓰ ꓝꓲˍ ꓥꓳ꓿ ꓦꓲ ꓕꓱ ꓟ ꓠꓬ ꓠꓴ ꓪꓽ ꓖꓳ ꓓꓱ ꓥ ꓡꓳ꓿ ꓖꓳ ꓠꓬꓲ ꓤ ꓖꓴ ꓤ ꓡꓯꓸ ꓒꓬꓱꓼ ꓡ ꓕꓯ꓾ ꓤ ꓡꓯꓸ ꓟꓶ ꓡꓯꓸ ꓒꓬꓱꓼ ꓡ ꓕꓯ ꓦꓲ ꓧꓪ ꓝꓲꓸ ꓞꓳ ꓑ ꓤ ꓐꓰ ꓤ ꓟꓶ ꓤ ꓝꓴꓲ ꓡꓯꓽ ꓘꓳ ꓝꓲꓸ ꓛꓲ ꓡ ꓕꓯ ꓬꓲ ꓜꓲ ꓤ ꓟꓴ ꓪꓴ-ꓢ ꓚꓱꓹ ꓠꓯꓸꓼ ꓗꓪ ꓢꓲ ꓢꓲ ꓫꓬ ꓫꓬ ꓤ ꓖꓴ ꓤ ꓟꓶ ꓦꓲ ꓢꓲ ꓒꓽ ꓦꓲ ꓢꓲ ꓟ ꓝꓴꓲ ꓪ ꓠꓹ ꓟ ꓕꓱ ꓟ ꓠꓬ ꓮꓽ ꓘꓶꓸ ꓣꓳ ꓚꓲ ꓥ꓿ ꓖꓳ ꓕꓯ ꓠꓬ ꓪꓴ-ꓢ ꓡꓰ ꓠꓴ ꓔꓯ ꓜꓶꓻ ꓙꓳ ꓟꓯꓼ ꓙꓳ ꓝꓲˍ ꓥꓳ꓿ ꓖꓳ ꓡꓱ ꓥ ꓟꓲ ꓚꓲ ꓛꓬ ꓠꓲꓹ ꓡꓶꓽ ꓗꓪ ꓐꓰ ꓝꓴꓲ ꓡꓯꓽ ꓘꓳ ꓗꓷ ꓠꓬ ꓚꓲ ꓛꓬ ꓠꓲꓹ ꓡꓶꓽ ꓗꓪ ꓐꓰ ꓦꓲ ꓧꓪ ꓗꓷ ꓠꓬ ꓪꓴ-ꓢ ꓐꓯ ꓟꓴ ꓘꓶꓽ ꓡ ꓥ ꓐꓯ ꓓꓴ ꓟ ꓔꓯˍ ꓟꓲ ꓬꓲ ꓜꓲ ꓚꓵꓹ ꓔ ꓠ ꓗꓹ ꓥ꓿ ꓖꓳ ꓟ ꓠꓬ ꓜꓶꓻ ꓫꓵꓻ ꓡ ꓝꓴ ꓚꓱꓹ ꓥ ꓡꓳ꓿ ꓫꓵꓽ ꓚꓱꓹ ꓕꓲ ꓚꓱꓹ ꓗꓪ ꓡꓳꓸ ꓠꓬ ꓕꓯ ꓠꓲꓹ ꓟ ꓠꓴꓽ ꓢꓴ ꓬꓰ꓿ ꓟ-ꓕꓲ ꓕꓳ ꓶ 5 ꓕꓱ 5 ꓝꓲꓸ ꓗꓪ ꓠꓲꓹ ꓟ ꓠꓴꓽ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓟꓲ ꓠꓯ ꓓꓽ ꓟꓶ ꓡꓰˍ ꓥꓳ ꓙꓳ꓿ ꓠꓲꓹ ꓟ ꓠꓴꓽ ꓐꓯˍ ꓟ ꓠꓬ ꓢꓴ ꓠꓯꓸ ꓘꓪ ꓔꓬ ꓐꓯˍ ꓟ ꓬꓲ ꓟꓸ ꓟꓲ ꓥꓳ꓿ ꓠꓲꓹ ꓟ ꓵ ꓬꓰ ꓟꓬꓱ ꓓꓳꓽ ꓕꓽ ꓧꓪ ꓕꓽ ꓘꓶꓽ ꓘꓹ ꓐꓯˍ ꓟ ꓬꓲ ꓟꓸ ꓟꓲ꓿ ꓠꓲꓹ ꓟ ꓠꓴꓽ ꓐꓯˍ ꓟ ꓠꓬ ꓠꓲꓹ ꓟ ꓠꓴꓽ꓾ ꓠꓲꓹ ꓟ ꓫꓵ꓾ ꓠꓲꓹ ꓟ ꓙꓵ꓾ ꓠꓲꓹ ꓟ ꓙ ꓣꓳꓽˍ ꓟ ꓮꓽ ꓙꓵ ꓡꓱꓸꓼ ꓠꓬ ꓠꓲꓹ ꓟ ꓠꓴꓽ ꓕꓲ ꓘꓶꓽ ꓗꓪ ꓕꓱ ꓞꓹ ꓟ ꓥ ꓪ꓿ ꓕꓱ ꓡꓱ ꓠꓲꓹ ꓟ ꓠꓴꓽˍ ꓕꓯ ꓠꓴ ꓔꓯ ꓛꓴꓽ ꓙꓳ ꓢꓴ ꓟꓽ ꓙꓳ ꓡꓳ ꓡꓯ꓿ ꓛꓴꓽ ꓙꓳ ꓢꓴ ꓟꓽ ꓙꓳ ꓡ꓿ ꓠꓴ ꓡꓰ ꓓꓻ ꓒ ꓥꓪ ꓡꓰ ꓓꓻ ꓒ ꓔ ꓤ ꓠꓽ ꓠꓲ ꓛꓴꓽ ꓙꓳ ꓮꓽ ꓧꓳꓹ ꓟ ꓓꓰꓽ ꓥꓳ꓾ ꓓꓶꓽ ꓮꓽ ꓧꓳꓹ ꓟ ꓓꓰꓽ ꓥꓳ꓿ ꓖꓳ ꓡꓱ ꓥ ꓟꓲ ꓕꓲ ꓣꓳ ꓟ ꓠꓴ ꓕꓽ ꓮꓸ ꓫꓵ ꓔꓯ ꓓꓶꓽ ꓬꓰ ꓐꓯ꓾ ꓮꓸ ꓫꓵ ꓔꓯ ꓠꓲꓹ ꓟ ꓩꓴ ꓓꓴˍ ꓟꓲ ꓟꓽ ꓙꓳ ꓡ ꓪ꓿ ꓖꓳ ꓡꓱ ꓠꓬꓲ ꓠꓲꓹ ꓟ ꓠꓴꓽ ꓢꓴ ꓠꓽ ꓟꓲ ꓠꓯ ꓓꓽ ꓟꓶ ꓡꓰˍ ꓥꓳ ꓐꓯ ꓕꓽ ꓟꓲ ꓠꓯ ꓗꓪ ꓠꓬ ꓟꓶ ꓜ ꓢꓯꓸ ꓔꓬ ꓪ ꓡꓰˍ ꓥꓳ ꓐꓯˍ ꓟ ꓬꓲ ꓟꓸ ꓟꓲꓽ ꓟ ꓕꓱ ꓗꓪ ꓡꓳꓹ ꓫꓵꓽ ꓥ ꓪ꓿ ꓬꓲꓼ ꓤ ꓠꓬꓲ ꓤ ꓐꓴ ꓕꓱ ꓗꓪ ꓥꓳꓽ ꓙꓱ 18 ꓕꓱ 1 ꓝꓲꓸ ꓗꓪ ꓠꓬ ꓢꓴ ꓔꓯ ꓕꓽ ꓡꓯꓽ ꓘꓳ ꓪꓽ ꓡꓯꓽ ꓘꓳ ꓟꓽ ꓗꓴꓸ ꓥꓳ ꓐꓯ ꓠꓬ ꓚꓲ ꓛꓬ ꓠꓲꓹ ꓡꓶꓽ ꓔꓯ ꓕꓲ ꓛꓳ ꓢꓲ ꓥ꓿ ꓖꓳ ꓡꓱ ꓟꓽ ꓙꓲ꓿ ꓖꓳ ꓠꓬꓲ ꓠꓲꓹ ꓟ ꓠꓴꓽˍ ꓠꓬ ꓢꓴ ꓠꓲ ꓕꓱ ꓡꓱ ꓕꓽ ꓬꓰ ꓟꓽ ꓥ꓾ ꓕꓱ ꓡꓱ ꓬꓰ ꓕꓽ ꓕꓲ ꓗ ꓡ ꓥ꓾ ꓕꓱ ꓟ ꓜꓽ ꓕꓽ ꓠꓽ ꓖꓳ ꓡ ꓥ ꓐꓯˍ ꓟ ꓔꓯ ꓠ ꓠꓹ ꓐ ꓡ ꓟ ꓠꓬ ꓠꓲꓹ ꓟ ꓠꓴꓽ ꓢꓴˍ ꓡꓰ ꓠ ꓠꓹ ꓐ ꓡ꓿ ꓠꓲꓹ ꓟ ꓟꓽ ꓠꓴꓽ ꓢꓴ ꓠꓬ ꓮꓸ ꓫꓵ ꓠꓴ ꓢꓷꓸˍ꓾ ꓠꓴ ꓮꓸ ꓫꓵ ꓢꓷꓸˍ ꓥ ꓢꓷꓸ ꓢꓷꓸˍ ꓡꓰ ꓐꓯ ꓢꓲ ꓠꓲ ꓢꓴ ꓠꓲ ꓐꓯ ꓖꓶ ꓡ ꓟ ꓔꓯ ꓟꓽ ꓠ ꓠꓹ ꓟ ꓠꓬ ꓠꓲꓹ ꓟ ꓩꓴ ꓒ꓾ ꓠꓲꓹ ꓟ ꓩꓴ ꓢꓴ ꓥꓳ꓿ ꓠꓲꓹ ꓟ ꓠꓴꓽ ꓢꓴ ꓠꓬ ꓢꓴ ꓠꓲ ꓕꓱ ꓟ ꓟꓽ ꓜꓳꓽˍ ꓟ꓾ ꓕꓱ ꓡꓱ ꓢꓷꓸˍ ꓟ꓾ ꓖꓳ ꓡꓱ ꓢꓷꓸˍ ꓟ ꓐꓯ ꓘꓶꓸ ꓖꓶ ꓡ ꓟ ꓔꓯ ꓘꓳ ꓣꓴ ꓢꓴ ꓥ ꓔ ꓑꓳꓸ ꓠꓬ ꓠꓲꓹ ꓟ ꓠꓴꓽ ꓒ ꓥ ꓪ꓿ ꓠꓲꓹ ꓟ ꓠꓴꓽ ꓢꓴ ꓠꓽ ꓶꓼ ꓙꓳ ꓫꓱꓹ ꓙꓳˍ ꓡꓳ꓿ ꓓꓻ ꓒ ꓟꓲ ꓒꓬꓱꓼ ꓡ ꓥꓳ꓿ ꓜꓶꓻ ꓫꓵꓻ ꓟꓬ ꓫꓸ ꓟ ꓟꓲ ꓗꓳ ꓪ ꓥꓳ꓿ ꓟꓲ ꓠꓯ ꓓꓽ ꓟꓶ ꓡꓰˍ ꓥꓳ ꓐꓰ ꓢꓲ ꓗꓪ ꓓꓻ ꓡꓳ꓿ ꓦꓲ ꓟ ꓕꓲ ꓟ ꓫꓸ ꓤ ꓟꓶ ꓤ ꓔꓯ ꓫꓱꓸ ꓤ ꓟ ꓟꓴꓽ ꓖꓪ ꓕꓳ ꓶ 41 ꓕꓱ 1 ꓝꓲꓸ 3 ꓝꓲꓸ ꓗꓪ ꓟꓲ ꓠꓯ ꓗꓪ ꓫꓸ ꓓꓰ ꓡꓰ ꓢꓴ ꓔꓯ ꓫꓱꓸ ꓤ ꓟ ꓠꓬ ꓪꓴ-ꓢ ꓡꓰ ꓠꓴ ꓘꓹ ꓛꓬ ꓗꓪ ꓲꓽ ꓠ ꓓꓳꓽ ꓞꓹ ꓕꓯ ꓪꓴ-ꓢ ꓡꓰ ꓠꓴ ꓔꓯ ꓔꓴ ꓡ ꓢꓲ ꓥꓳ ꓙꓳ꓿ ꓘꓹ ꓛꓬ ꓗꓪ ꓠ ꓓꓳꓽ ꓞꓹ ꓕꓯ ꓫꓵꓻ ꓘꓶꓽ ꓗꓪ ꓛꓲ ꓡ ꓕꓯ ꓪꓴ-ꓢ ꓡꓰ ꓠꓴ ꓔꓯ ꓔꓴ ꓡ ꓢꓲ ꓥ꓿ ꓠꓴ ꓡꓰ ꓢꓴ ꓔꓯ ꓫꓱꓸ ꓤ ꓪꓴ-ꓢ ꓟꓲ ꓠꓴ ꓔꓯ ꓫꓱꓸ ꓤ ꓥꓳ ꓐꓯ ꓓꓴ ꓟ ꓬꓲ ꓟꓸ ꓟꓲ ꓟ ꓕꓱ ꓡꓱ ꓖꓶ ꓫ ꓐꓷ꓿ ꓠꓴ ꓢꓴ ꓔꓯ ꓫꓱꓸ ꓤ ꓟ ꓜꓻ ꓫꓵꓸ ꓟ ꓫꓵꓸ ꓤ ꓠꓬ ꓠꓴ ꓔꓯ ꓟꓲ ꓫꓱꓸ ꓤ ꓟ ꓶꓼ ꓟꓶ ꓡꓰ ꓝꓲˍ ꓥꓳ꓿ ꓟꓲ ꓠꓯ ꓟꓲ ꓶꓼ ꓟꓶˍ ꓥꓳ꓾ ꓟꓴꓽ ꓗꓪ ꓟꓲ ꓶꓼ ꓟꓶˍ ꓥꓳ ꓐꓰ ꓢꓷ ꓪ ꓓꓻ ꓡꓳ꓿ ꓢꓴ ꓔꓯ ꓫꓱꓸ ꓤ ꓢꓴ ꓔꓯ ꓪꓴ-ꓢ ꓫꓱꓸ ꓤ ꓢꓲ 3 ꓝꓲꓸ ꓗꓪ ꓟꓴꓽ ꓖꓪ ꓕꓳ ꓶ 41 ꓕꓱ 3 ꓝꓲꓸ ꓗꓪ ꓡꓳꓸ ꓠꓬꓹ ꓕꓯ ꓘꓹ ꓛꓬ ꓗꓪ ꓠꓻ ꓓꓳꓽ ꓞꓹ ꓕꓯ ꓬꓲ ꓡꓰ ꓠꓴ ꓔꓯ ꓔꓴ ꓡ ꓝꓲˍ ꓥꓳ꓿ ꓥꓳ ꓟ ꓠꓬ ꓜꓶꓻ ꓫꓵ ꓟꓯꓼ ꓫꓵˍ ꓟ ꓟꓸ ꓟꓲ ꓖꓳ ꓗꓪ ꓙꓳˍ ꓓꓴ ꓟ ꓥ ꓪ꓿ ꓮ ꓟꓶ ꓗꓴꓸ ꓟ ꓕꓲ ꓟ ꓜꓶꓻ ꓫꓵ ꓚꓱꓹ ꓗꓴ ꓚꓱꓹ ꓕꓲ ꓚꓱꓹ ꓗꓪ ꓡꓳꓸ ꓠꓬꓹ ꓕꓯ ꓕꓱ ꓡꓱ ꓥꓳ꓿ ꓫꓸ ꓕꓱˍ ꓟ ꓗꓪ ꓜꓽ ꓟꓴ ꓳꓸ ꓟ ꓠꓬ ꓜꓶꓻ ꓫꓵ ꓚꓱꓹ ꓥ꓿ ꓬ-ꓗꓴ 1 ꓕꓱ 19 ꓝꓲꓸ ꓗꓪ ꓡꓳꓸ ꓠꓬ ꓕꓯ ꓥꓪ ꓬꓲꓼ ꓥꓪ ꓠꓬꓲ ꓐꓴ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓲ ꓠꓬꓲ ꓠꓲꓹ ꓟ ꓦꓶꓽˍ ꓟ ꓗꓪˍ ꓟꓲ ꓠꓲꓹ ꓡꓯꓼ ꓟ ꓬꓰ ꓠꓹ ꓟ ꓢꓷꓸ ꓔ꓿ ꓫꓸ ꓕꓱ ꓫꓸ ꓕꓱ ꓘꓶꓽ ꓕꓱ ꓟ ꓠꓬ ꓟ-ꓕꓲ 12 ꓕꓱ 36 ꓝꓲ ꓠꓯꓸꓼ ꓗꓪ ꓬꓰ-ꓢꓴ ꓡꓰ ꓟꓸ ꓔ ꓟ ꓠꓬ ꓠꓴ ꓪꓽ ꓟꓲ ꓠꓯ ꓞꓳ ꓤ ꓐꓴ ꓕꓲ ꓘꓶꓽ ꓡꓰ ꓕꓲ ꓘꓶꓽ ꓫꓸ ꓕꓱˍ ꓟ ꓕꓱ ꓥꓳꓽ ꓥ ꓕ ꓑꓳꓸ ꓠꓬ ꓐꓯ ꓟꓴ ꓘꓶꓽˍ ꓟ ꓦꓬꓼ ꓠꓬꓲ ꓗꓪ ꓮꓽ ꓙꓵ ꓢꓪꓸ ꓠ ꓗꓷ ꓡ ꓥ꓿ ꓖꓳ ꓡꓱ ꓠꓬꓲ ꓐꓯ ꓟꓴ ꓘꓶꓽˍ ꓟ ꓗꓪ ꓫꓸ ꓕꓱ ꓘꓶꓽ ꓥ ꓕ ꓑꓳꓸ ꓢꓪꓸ ꓠ ꓗꓷ ꓡ ꓟ ꓑꓶꓸ ꓓꓴ ꓫꓸ ꓕꓱˍ ꓟ ꓗꓪ ꓬ-ꓗꓴ ꓡꓰ ꓟꓸ ꓖꓶ ꓡ ꓕꓯ ꓙꓲ ꓙꓲ ꓚꓬꓹ ꓢꓲ ꓕꓱ ꓐꓯˍ ꓪ꓿ ꓮꓽ ꓘꓶꓸ ꓕꓽ ꓠꓲꓹ ꓞ ꓠ ꓠꓹ ꓟ ꓗꓪ ꓠꓲ ꓠꓲꓹ ꓞ ꓫꓸ ꓕꓱˍ ꓟ ꓗꓪ ꓠꓲ ꓮꓽ ꓙꓽ ꓙꓽ ꓢꓪꓸ ꓠꓬꓲ ꓢꓪꓸ ꓠꓬꓲ ꓢꓲ ꓠꓲ ꓫꓸ ꓕꓱ ꓙꓳ꓿ ꓖꓳ ꓕꓯ ꓪꓴ-ꓢ ꓡꓰ ꓐꓯ ꓟꓴ ꓘꓶꓽˍ ꓟ ꓕꓲ ꓛꓱꓽ ꓗꓪ ꓮꓽ ꓘꓶꓸ ꓟꓽ ꓙꓰ ꓡ ꓪ ꓫꓵꓽ ꓥꓳ꓿ ꓪꓴ-ꓢ ꓐꓯ ꓟꓴ ꓟꓽ ꓘꓶꓽ ꓡ꓿ ꓖꓳ ꓠꓬꓲ ꓫꓸ ꓕꓱ ꓜꓳꓽ ꓡꓰˍ ꓕꓯ ꓠꓬ ꓕꓱ ꓗꓪ ꓕꓱ ꓡꓱ ꓐꓳ ꓕ ꓥꓳꓽ ꓙꓱ 13 ꓕꓱ 3 ꓝꓲꓸ ꓗꓪ ꓚꓲꓸ ꓛꓬ ꓟꓷꓽ ꓠꓷꓹ ꓔꓯ ꓙꓵꓽ ꓢꓴ ꓠꓬ ꓢꓯꓼ ꓟꓬ ꓥ ꓡꓳ꓿ ꓮꓽ ꓔꓳ ꓔꓳ ꓫꓸ ꓕꓱ ꓢꓴ ꓠꓽ ꓟꓶꓽ ꓬꓰˍ ꓥꓳ ꓙꓳ꓿ ꓕꓯ ꓖꓳ ꓡꓱ ꓥ ꓟ ꓑꓶꓸ ꓓꓴ ꓣꓳ ꓡ ꓛꓱ ꓕꓱ ꓟ ꓥ ꓟꓲ ꓜꓶꓻ ꓙꓳ ꓓꓴ ꓥ꓾ ꓜꓶꓻ ꓙꓲ ꓟꓯꓼ ꓫꓵ ꓓꓴ ꓥ꓿ ꓕꓱ ꓟꓽ ꓜꓳꓽ ꓠꓬ ꓕꓲ ꓑꓸ ꓫꓵ ꓡ꓾ ꓕꓱ ꓜꓳꓽ ꓡꓰ ꓠꓬ ꓜꓯ ꓪꓴꓸ ꓡꓰ ꓡꓲꓹ ꓖꓶ ꓪ꓿ ꓣꓳ ꓫꓸ ꓕꓱ ꓗꓪ ꓐꓰ ꓣꓳ ꓜꓶꓻ ꓔꓯˍ ꓟꓲ ꓠꓻ ꓡꓰ ꓝꓸ ꓐꓷ꓿ ꓖꓳ ꓡꓱ ꓠꓬꓲ ꓫꓸ ꓕꓱˍ ꓟ ꓗꓪ ꓬꓲ ꓜꓶ ꓜꓽ ꓟꓴ ꓗꓴꓸ ꓢꓴ ꓮꓽ ꓔꓳ ꓔꓳ ꓫꓸ ꓕꓱ ꓢꓴ ꓠꓬ ꓠꓲꓹ ꓞ ꓟꓶꓽ ꓡ ꓥ ꓐꓯˍ ꓟ ꓔꓯ ꓚꓵꓸ ꓔ ꓓꓴ ꓬꓰ ꓡꓯ꓿ ꓜꓶꓻ ꓫꓵꓻ ꓡ ꓚꓱꓹ ꓔꓯ ꓟꓳꓸ ꓡꓳꓸ ꓠꓬ ꓕꓯ ꓞꓲ ꓟ ꓕꓲ ꓟ꓾ ꓞꓲ ꓟ ꓕꓲ ꓟ ꓠꓯꓸꓼ ꓗꓪ ꓡꓳꓸ ꓠꓬ ꓕꓯ ꓠꓬ ꓬꓲꓼ ꓡ ꓟ ꓟꓯꓹ ꓡ ꓟ ꓪꓴꓸ ꓡ ꓟ ꓜꓽ ꓫꓵꓽ ꓕꓱ ꓟ ꓟꓽ ꓜꓽ ꓠꓹ ꓟ ꓮꓽ ꓘꓶꓸ ꓣꓳ ꓚꓲ ꓥ꓿ ꓡꓴꓽ ꓘꓹ 21 ꓕꓱ 34 ꓝꓲꓸ ꓠꓯꓸꓼ ꓗꓪ ꓠꓬ ꓳꓸ ꓟ ꓠꓬ ꓠꓲꓽ ꓪ ꓥ ꓙꓳ꓿ ꓠꓲꓽ ꓪ ꓠꓬ ꓕꓱ ꓡꓰ ꓓꓽ ꓢꓲ ꓟꓲ ꓠꓯ ꓡꓳꓹ ꓬꓰˍ ꓟ ꓦꓬꓼ ꓠꓬꓲ ꓗꓪ ꓜꓽ ꓣꓱꓽ ꓓꓳ ꓬꓰˍ ꓟ ꓜꓽ ꓓꓴ ꓗꓪ ꓟ ꓙꓲ ꓒꓶꓽ ꓬꓰˍ ꓟ ꓡꓰ ꓕꓱ ꓡꓱ ꓓꓽ ꓡ꓿ ꓕꓲ ꓧꓪꓹ ꓕꓲ ꓧꓪꓹ ꓩꓰ-ꓢꓲ-ꓐꓴ ꓗꓪ ꓡꓳꓸ ꓠꓬ ꓕꓯ ꓡꓽ ꓟ ꓐꓯ ꓖꓶ ꓮꓸ ꓫꓵ ꓐꓯ ꓖꓶ ꓬꓲ ꓪꓽ ꓗꓪ ꓪꓴꓽ ꓡꓱ ꓫꓬꓼ ꓘꓶꓻ ꓙꓳ ꓕꓱ ꓡꓱ ꓧꓳꓽ ꓟ ꓠꓲ ꓝꓶꓸ ꓮ ꓟꓯꓼ ꓕꓲ ꓘꓳꓼ ꓞꓳꓹ ꓬꓯꓼ ꓟ ꓟꓶ ꓞꓳꓹ ꓢꓲꓽ ꓛꓲ ꓡꓰ ꓕꓲ ꓔ ꓬꓲ ꓫꓵꓽ ꓟ ꓪꓴꓸ ꓟ ꓑ ꓪꓴꓻ ꓡ ꓕꓽ ꓠꓽ ꓠꓴ ꓔꓯ ꓒꓶꓻ ꓖꓶ ꓢꓴ ꓟꓽ ꓙꓳ ꓕꓽ ꓠꓴ ꓓꓻ ꓠꓴ ꓠꓬ ꓧꓳꓽ ꓡꓰ ꓧꓳꓽ ꓗꓹ ꓠꓬ ꓬꓲ ꓖꓳ ꓡꓱ ꓒꓶꓻ ꓡꓲ ꓖꓶ ꓟꓽ ꓓ꓿ ꓚꓲ ꓛꓬ ꓠꓲꓹ ꓒꓶꓻ ꓪ ꓠ ꓥꓳ ꓝꓮꓲ ꓗꓷ ꓒꓶꓻ ꓙ ꓢꓴ ꓧꓶꓹ ꓕꓯ ꓤ ꓠꓱ ꓤ ꓤ ꓕꓲ ꓣꓳ ꓙꓳˍ꓾ ꓤ ꓠꓱ ꓤ ꓤ ꓕꓲ ꓣꓳ ꓙꓳˍ ꓠꓴ ꓟ ꓠꓲ ꓥꓪ ꓡ ꓪ ꓕꓴ ꓔ ꓟ ꓪ ꓖꓲ ꓚꓳ ꓚꓳ ꓢꓲ ꓠꓲ ꓝꓲ ꓐꓯ ꓪꓴꓻ ꓔ ꓡ ꓠꓽ ꓡꓱ ꓡꓲ ꓟꓽ ꓡꓱ ꓗꓶꓸ ꓡꓶꓽ ꓐꓯ ꓠꓲ ꓡꓱ ꓟꓽ ꓑꓶꓸ ꓬꓯꓼ ꓕꓲ ꓓꓳꓽ ꓓꓪ꓿ ꓪꓴꓸ ꓕꓽ ꓞꓳ ꓟꓳꓽ ꓕꓶꓻ ꓔꓶꓹ ꓬꓲ ꓢꓲ ꓠꓲ ꓠꓽ ꓬꓲ ꓕꓯ ꓗꓶꓸ ꓡꓶꓽ ꓓꓳꓽ ꓓꓪ ꓪ꓿ ꓪꓴꓸ ꓕꓽ ꓠꓲ ꓞꓳ ꓟꓳꓽ ꓠꓲ ꓢꓲ ꓠꓲ ꓮꓽ ꓤ ꓤ ꓕꓲ ꓒꓶꓻ ꓖꓶ ꓕꓽ ꓪꓴꓸ ꓕꓽ ꓖꓲ ꓠ ꓡꓳ꓿ ꓠꓴ ꓠꓬꓲ ꓜꓽ ꓘꓽ ꓤ ꓖꓶ ꓠꓲ ꓡꓽ ꓟ ꓪ ꓪꓴꓻ ꓡ ꓧꓳ ꓪ ꓪꓴꓻ ꓡ ꓕꓽ ꓠꓲꓽ ꓪ ꓪꓴꓻ ꓡ ꓕꓽ ꓠꓽ ꓧꓳ ꓡꓰ ꓟꓽ ꓓ꓿ ꓖꓳ ꓡꓱ ꓥ ꓟ ꓑꓶꓸ ꓓꓴ ꓜꓽ ꓬꓲꓼ ꓓꓳ ꓬꓲꓼ ꓟ ꓐꓯˍ ꓟ ꓠꓬ ꓠꓲꓽ ꓪ ꓕꓲ ꓪꓽ ꓡꓰ ꓐꓰ ꓔ ꓥ ꓙꓳ꓿ ꓪꓴꓸ ꓡꓰ ꓗꓹ ꓠꓬꓲ ꓜꓽ ꓓꓴ ꓔꓯ ꓢꓲ ꓥ ꓟꓲ ꓖꓳ ꓡꓱ ꓥꓳ ꓥ꓿ ꓬꓲꓼ ꓡ ꓟ ꓪꓴꓸ ꓡ ꓟ ꓟꓯꓹ ꓡ ꓟ ꓔꓯꓹ ꓔꓯꓹ ꓗ ꓡ ꓟ ꓟꓬ ꓢꓶꓽ ꓠꓬꓲꓽ ꓙꓶ ꓠꓬꓲꓽ ꓙꓶ ꓟꓳꓻ ꓡ ꓟ ꓞꓳ ꓤ ꓔꓯ ꓠꓬꓲꓽ ꓣꓳ ꓠꓬꓲꓽ ꓣꓳ ꓟꓳꓻ ꓡ ꓟ ꓜꓽ ꓫꓵꓽ ꓓꓳ ꓫꓵꓽ ꓕꓱ ꓫꓵꓽ ꓟ ꓠꓬ ꓦ ꓡꓱ ꓢꓴ ꓐꓴ ꓠꓯꓸꓼ ꓗꓪ ꓜꓽ ꓟꓽ ꓓ꓿ ꓕꓱ ꓟ ꓑ ꓜꓽ ꓥꓳ ꓐꓯ ꓠꓬ ꓠꓲꓽ ꓪ ꓠꓲꓽ ꓪ ꓗꓪ ꓕꓱ ꓡꓱ ꓘꓳꓼ ꓪꓴꓻ ꓔ ꓕꓽ ꓕꓱ ꓟ ꓔꓯ ꓧꓳꓺ ꓠꓹ ꓟ ꓮ ꓡꓲ ꓡꓰ ꓧꓳꓺ ꓡꓰ ꓟꓽ ꓓ꓿ ꓬꓯꓼ ꓒꓬꓸ ꓔꓳꓸ ꓢꓴ ꓮ ꓠꓬꓲꓽ ꓔꓳꓸ ꓡꓰ ꓠꓲ ꓦ ꓑ ꓡꓽ ꓬꓰ ꓐꓯ ꓛꓲ ꓖꓰ ꓪ ꓔꓳꓸ ꓟꓽ ꓓ꓿ ꓪꓴꓸ ꓡꓰ ꓗ ꓡꓳ ꓫꓵꓽ ꓥ ꓟ ꓑꓶꓸ ꓓꓴ ꓕꓱ ꓡꓱ ꓫꓵꓽ ꓔꓯˍ ꓟꓲ ꓟꓽ ꓪꓴꓻ ꓡꓰ ꓢꓴ ꓠꓬ ꓙꓲ ꓙꓲ ꓤ ꓟꓴ ꓠ ꓔ ꓥ꓿ ꓕꓱ ꓟ ꓠꓬ ꓜꓶꓻ ꓓꓴ ꓡꓰ ꓓꓴ ꓥ꓾ ꓫꓵꓻ ꓝꓲꓸ ꓟꓽ ꓛꓵ ꓫꓵꓻ ꓓꓴ ꓥ꓾ ꓟꓳꓼ ꓝꓲꓸ ꓟꓽ ꓛꓵ ꓟꓳꓼ ꓓꓴ ꓥ ꓐꓯ ꓠꓴ ꓟ ꓜꓽ ꓓꓴ ꓓꓳꓻ ꓓꓴ ꓔꓯ ꓟꓳꓸ ꓥ ꓟꓲ ꓮꓽ ꓘꓶꓹ ꓣꓳ ꓛꓲˍ ꓥ꓿ ꓐꓯ ꓟꓴ ꓫꓬꓹ ꓒ 16 ꓕꓱ 19 ꓝꓲꓸ ꓗꓪ ꓡꓳꓸ ꓠꓬ ꓕꓯ ꓓꓶ-ꓡꓲ-ꓡ ꓡꓯꓸ ꓖꓳ ꓗꓪ ꓢꓯꓼ ꓙꓳ ꓪꓽ ꓠꓬꓲ ꓒ ꓢ-ꓟꓴ-ꓢꓳ-ꓠ ꓬꓲꓼ ꓟꓶ ꓠꓬꓹ ꓣꓳ꓿ ꓪꓴꓸ ꓟ ꓢ-ꓟꓴ-ꓢꓳ-ꓠ ꓬꓲꓼ ꓟꓶˍ ꓟ ꓠꓽ ꓜꓽ ꓣꓱꓽ ꓓꓳ ꓣꓱꓽ ꓡꓰ ꓢꓲ ꓬꓲꓼ ꓟꓶ ꓠꓬꓹ ꓥꓳ ꓡꓯ꓿ ꓬꓲ ꓢꓲ ꓟ ꓟ ꓠꓲ ꓗꓶꓸ ꓗꓶꓸ ꓠꓲ ꓕꓱ ꓡꓱ ꓜꓽ ꓠꓽ ꓕꓱ ꓡꓱ ꓒꓲꓹ ꓠꓽ ꓕꓱ ꓡꓱ ꓒꓲꓹ ꓫꓱ ꓖꓶ ꓒꓲꓹ ꓫꓱ ꓖꓶ ꓢꓲ ꓒ ꓐꓴ ꓑ ꓕꓯ ꓜꓽ ꓬꓲ ꓔ ꓪꓴꓸ ꓞꓰꓻ ꓟ ꓫꓵꓽ ꓐꓴ ꓟ ꓙꓵ ꓘꓵꓽ ꓩꓴ ꓖꓪ ꓖꓶ ꓠꓲ ꓟꓽ ꓧꓪꓸ ꓫꓵꓽ ꓡ ꓥꓳ ꓡꓯ ꓖ꓿ ꓖꓳ ꓕꓽ ꓖꓯ ꓪꓴꓸ ꓗꓪ ꓮꓽ ꓔꓳ ꓢꓯꓼ ꓜꓽ ꓘꓹ ꓜꓽ ꓜꓲꓼ ꓢꓯꓼ ꓟꓬ ꓟ ꓮꓽ ꓔꓳ ꓡꓲꓹ ꓪ꓾ ꓮꓽ ꓔꓳ ꓖꓴ ꓡꓰ ꓪ꓿ ꓕꓱ ꓡꓱ ꓗꓷ ꓡ ꓘꓴ ꓥ꓿ ꓜꓽ ꓣꓱꓽ ꓓꓳ ꓬꓰˍ ꓟ ꓑꓶꓸ ꓓꓴ ꓥ ꓟꓲ ꓢꓯꓼ ꓟꓬ ꓔꓯ ꓠꓻ ꓡꓰ ꓝꓲ ꓓꓴ ꓥ ꓪ꓿ ꓜꓶꓻ ꓓꓴ ꓡꓰ ꓚꓱꓹ ꓥ ꓐꓷ ꓟꓲꓽ ꓢꓷꓸ ꓪ ꓓꓻ ꓡꓳ꓿ ꓝꓮꓲ ꓕꓱ ꓟ ꓡꓰ ꓟꓽ ꓞꓲ ꓞꓲ ꓕꓲ ꓟ ꓕꓲ ꓟ ꓗꓪ ꓜꓶꓻ ꓫꓵꓻ ꓡ ꓚꓱꓹ ꓞꓲ ꓕꓲ ꓚꓱꓹ ꓕꓲ ꓚꓱꓹ ꓗꓪ ꓠꓬ ꓮꓸ ꓫꓵ ꓥ꓾ ꓪꓴ-ꓢ ꓔꓯ ꓠꓳꓽ ꓞꓹ ꓳꓸ ꓟ ꓠꓬ ꓜꓶꓻ ꓫꓵꓻ ꓡ ꓚꓱꓹ ꓥ꓿ ꓟꓴꓽ ꓖꓪ ꓕꓳ ꓶ 91 ꓕꓱ 14 ꓝꓲꓸ ꓗꓪ ꓬꓲ ꓠꓬ ꓥꓪ ꓔꓯ ꓠꓳꓽ ꓞꓹ ꓠꓬꓲ ꓥꓪ ꓡꓰ ꓬꓲ ꓔꓯ ꓚꓬꓴ ꓙ ꓥꓳ꓿ ꓪꓴꓸ ꓔꓯ 91 ꓕꓱ 16 ꓝꓲꓸ ꓗꓪ ꓡꓳꓸ ꓠꓬ ꓔꓯ ꓥꓪ ꓡꓰ ꓬꓲ ꓔꓯ ꓜꓶꓽ ꓫꓵˍ ꓟ ꓡꓰ ꓠꓲꓹ ꓘꓪ ꓫꓵ ꓡꓰ ꓢ ꓥꓳ ꓐꓳ ꓔ ꓥ꓿ ꓪꓴ-ꓢ ꓠꓬ ꓬꓲ ꓤ ꓬꓲ ꓠꓵ ꓬꓲ ꓔꓯ ꓠꓳꓽ ꓞꓹ ꓢꓴ ꓬꓲ ꓔꓯ ꓕꓲ ꓞꓹ ꓢꓴ ꓔꓯ ꓠꓬ ꓜꓶꓽ ꓫꓵˍ ꓟ ꓡꓰ ꓠꓲꓹ ꓘꓪ ꓫꓵ ꓡꓰ ꓢ ꓣꓳ꓿ ꓬꓲ ꓔꓯ ꓮ ꓡꓲ ꓠꓳꓽ ꓬꓲ ꓪꓴ-ꓢ ꓔꓯ ꓠꓳꓽ ꓞꓹ ꓐꓯˍ ꓟ ꓠꓬ ꓪꓴ-ꓢ ꓔꓯ ꓠꓲꓹ ꓟ ꓟꓽ ꓫꓸ ꓡꓰ ꓝꓲ ꓢꓴ ꓔꓯ ꓐꓯ ꓫꓵꓽ ꓥꓳ꓿ ꓢꓲ ꓒꓽ ꓬꓰ-ꓢꓴ ꓔꓯ ꓠꓲꓹ ꓟ ꓟꓽ ꓠ ꓡꓰ ꓝꓲ ꓢꓴ ꓔꓯ ꓐꓯ ꓫꓵꓽ ꓥꓳ꓿ ꓪꓴ-ꓢ ꓕꓳ ꓶ ꓗꓪ ꓙꓳˍ ꓟ ꓡꓰ ꓐꓰ ꓠꓴ ꓗꓪ ꓞꓳ ꓙꓳ ꓔꓬ ꓕꓯ ꓪꓴ-ꓢ ꓠꓲꓹ ꓟ ꓗꓹ ꓛꓲˍ ꓥꓳ ꓠꓯ ꓪꓴ-ꓢ ꓠꓲꓹ ꓟ ꓟꓽ ꓫꓸ ꓡꓰ ꓪꓴ-ꓢ ꓔꓯ ꓫꓱꓸ ꓖꓶ ꓬꓲ ꓐꓯ ꓘꓶ ꓠ ꓠꓹ ꓬꓲ ꓠꓲꓹ ꓡꓶꓽ ꓔꓯ ꓛꓳ ꓬꓲ ꓔꓯ ꓟꓲ ꓓꓳꓽ ꓖꓶ ꓠꓬꓹ ꓕꓽ ꓳꓸ ꓟ ꓠꓬ ꓪꓴ-ꓢ ꓗꓹ ꓛꓲ ꓚꓱꓹ ꓪꓴ-ꓢ ꓗꓹ ꓛꓲ ꓡ ꓕꓯ ꓠꓴ ꓔꓯˍ ꓟꓲ ꓪꓴ-ꓢ ꓡꓰ ꓜꓶꓻ ꓫꓵˍ ꓟ ꓡꓰ ꓠꓲꓹ ꓘꓪ ꓫꓵꓻ ꓡꓰ ꓝꓲˍ ꓥꓳ ꓐꓰ 91 ꓕꓱ ꓠꓯꓸꓼ ꓗꓪ 16 ꓝꓲꓸ ꓗꓪ ꓖꓳ ꓡꓱ ꓐꓳ ꓔ꓿ ꓟꓴꓽ ꓗꓪ ꓕꓳ ꓶ 91 ꓕꓱ 7 ꓝꓲꓸ ꓗꓪ ꓡꓳꓸ ꓠꓬ ꓕꓯ ꓠꓴ ꓖꓽ ꓙꓬ ꓗꓪ ꓡ ꓞꓳ 1000 ꓓꓳꓽ ꓡꓰˍ ꓥ ꓟꓲ ꓠꓴ ꓑ ꓡꓯꓼ ꓶꓸ ꓕꓲ ꓛꓱꓽ ꓗꓪ 10000 ꓓꓳꓽ ꓡꓰˍ ꓥ ꓟꓲ ꓠꓴ ꓠꓽ ꓢꓯꓸ ꓔꓬ ꓪ ꓥꓳ꓿ ꓠꓴ ꓔꓯ ꓠꓽ ꓮ ꓡꓲ ꓟꓽ ꓗꓷ ꓡꓰ ꓙꓳ꓿ ꓳꓸ ꓟ ꓠꓬ ꓮꓸ ꓫꓵ ꓪꓴꓸ ꓠꓬꓲ ꓪꓴ-ꓢ ꓔꓯ ꓕꓲ ꓞꓹ ꓟ ꓑꓶꓸ ꓓꓴ ꓥ ꓪ꓿ ꓕꓱ ꓟ ꓠꓬ ꓟꓲ ꓠꓯ ꓗꓪ ꓢꓯꓸ ꓔꓬ ꓕꓯ ꓜꓶꓻ ꓙꓳ ꓟꓯꓻ ꓙꓳ ꓚꓱꓹ ꓥ ꓢꓲ ꓠꓲ ꓕꓱ ꓡꓱ ꓐꓰ ꓪꓴ-ꓢ ꓠꓯꓸꓼ ꓗꓪ ꓕꓱ ꓡꓱ ꓜꓶꓻ ꓙꓳ ꓟꓯꓻ ꓙꓳ ꓚꓱꓹ ꓠꓯꓸꓼ ꓗꓪ ꓢꓯꓸ ꓔꓬ ꓪ ꓡꓰ ꓕꓯ ꓢ ꓖꓪ ꓕꓲ ꓞꓲꓼ ꓕꓲ ꓑ ꓗꓪ ꓥ ꓟꓲ ꓣꓳ ꓐꓱ ꓶ ꓠꓬ ꓠꓲꓹ ꓗꓪ ꓫꓵ ꓓꓴ ꓪꓴ-ꓢ ꓤ ꓠꓱ ꓚꓵ ꓒꓬꓱꓼ ꓡ ꓥꓳ꓿ ꓖꓳ ꓡꓱ ꓥ ꓟ ꓑꓶꓸ ꓓꓴ ꓣꓳ ꓠꓬ ꓕꓱ ꓡꓱ ꓫꓵꓽ ꓬꓲ ꓫꓵꓽ ꓔꓯ ꓠ ꓠꓹ ꓢꓲ ꓠꓲ ꓠ ꓠꓹ ꓦ ꓟꓶ ꓦ ꓕꓯ ꓕꓳ ꓶ ꓝꓲꓸˍ ꓟꓲ ꓙꓲ ꓙꓲ ꓚꓵˍ ꓢꓲ ꓠꓲ ꓣꓳ ꓤ ꓣꓳ ꓠꓱ ꓣꓳ ꓡꓲ ꓑꓸ ꓣꓳ ꓡꓲ ꓟ ꓔꓯˍ ꓟꓲ ꓐꓱ ꓖꓶ ꓠꓹ ꓟ ꓣꓳ ꓚꓬꓸ ꓥ꓿ ꓮꓸ ꓟꓲꓽꓳ ꓕꓱ ꓡꓱ ꓥ꓾ ꓮꓸ ꓐꓲꓳ ꓕꓱ ꓡꓱ ꓥ꓾ ꓥ ꓤꓽꓳ ꓕꓱ ꓡꓱ ꓥ꓾ ꓕꓱ ꓡꓱ ꓬꓰ ꓕꓽ ꓕꓱ ꓡꓱ ꓗ ꓡ ꓥ꓾ ꓕꓱ ꓡꓱ ꓬꓰ ꓕꓽ ꓕꓱ ꓡꓱ ꓗ ꓡ ꓥ ꓐꓯ ꓓꓴ ꓟ ꓔꓯ ꓢꓲ ꓙꓲ ꓙꓲ ꓚꓵˍ ꓢꓲ ꓠꓲ ꓣꓳ ꓥ ꓟꓲ ꓟꓸ ꓟꓲ ꓠꓬ ꓣꓳ ꓠ ꓠꓹ ꓣꓳ ꓘꓳ ꓣꓳ ꓣꓳ ꓛꓳ ꓢꓴ ꓔꓯˍ ꓟꓲ ꓐꓱ ꓖꓶ ꓣꓳ ꓟꓬ ꓢꓶꓽ ꓗꓪ ꓢꓲ ꓓꓵꓽ ꓟ ꓣꓳ ꓢꓴ ꓟꓬ ꓢꓶꓽ ꓗꓪ ꓑꓶꓸ ꓛꓲ ꓟ ꓟꓲ ꓗꓴꓷꓼ ꓖꓶ ꓠꓹ ꓟ ꓪꓴ-ꓢ ꓐꓯ ꓘꓶ ꓠꓬ ꓢꓯꓸ ꓔꓬ ꓟ ꓑꓶꓸ ꓓꓴ ꓕꓲ ꓚ ꓗꓸ ꓠꓯꓸ ꓕꓲ ꓚ ꓟꓲꓽ ꓬꓲꓻ ꓙꓰ ꓠꓹ ꓟ ꓮꓽ ꓘꓶꓸ ꓣꓳ ꓚꓲ ꓥ꓿ ꓖꓳ ꓠꓬꓲ ꓠꓬꓲꓸ ꓟꓲ ꓟꓳꓼ ꓡꓳ ꓗꓪ ꓙꓻ ꓡꓯꓽ ꓘꓳ ꓗꓷ ꓟ ꓟꓸ ꓟꓲ ꓠꓬ ꓜꓶꓻ ꓫꓵ ꓠꓹ ꓟ ꓠꓬ ꓪꓽ ꓢꓱ ꓐ ꓠꓲꓽ ꓔ ꓟ ꓥ ꓪ꓿ ꓔꓱꓹ ꓜꓳꓽˍ ꓟ ꓥ ꓡꓳ꓿ ꓙꓽ ꓗꓴꓸ ꓠꓲꓹ ꓥ ꓡꓳ꓿ ꓐꓹ ꓐ ꓟꓹ ꓟ ꓔꓯ ꓒꓵꓽˍ ꓟ ꓥ ꓡꓳ꓿ ꓪ ꓔꓲ ꓙꓵꓽ ꓗ ꓔꓯ ꓒꓵꓽˍ ꓟ ꓥ ꓡꓳ꓿ ꓠꓬꓲꓽ ꓟ ꓚꓱꓸˍ ꓟ ꓗ ꓫꓵ ꓔꓯ ꓒꓵꓽˍ ꓟ ꓥ ꓡꓳ꓿ ꓠꓲꓹ ꓟ ꓠꓴꓽ ꓢꓴ ꓬꓰˍ ꓟ ꓥ ꓡꓳ꓿ ꓫꓸ ꓤ ꓟꓶ ꓤ ꓔꓯ ꓫꓱꓸ ꓤˍ ꓟ ꓟꓲ ꓥ ꓡꓳ꓿ ꓫꓸ ꓕꓱˍ ꓟ ꓗꓪ ꓜ ꓟꓴˍ ꓟ ꓥ ꓡꓳ꓿ ꓬꓲꓼ ꓡ ꓟ ꓜꓽ ꓫꓵꓽ ꓟꓽ ꓜꓽˍ ꓟ ꓥ ꓡꓳ꓿ ꓪꓴ-ꓢ ꓔꓯ ꓠꓳꓽ ꓢ ꓟ ꓥ ꓡꓳ꓿ ꓕꓱ ꓟꓬ ꓫꓵꓽ ꓟ ꓠꓽ ꓠꓲ ꓟꓲ ꓠꓯ ꓡ ꓞꓳ ꓔꓯ ꓪꓴ-ꓢ ꓡꓰ ꓜꓶꓻ ꓡꓴꓽ ꓖꓶ ꓓꓴ ꓜꓶꓻ ꓫꓵꓻ ꓟꓯꓻ ꓫꓵ ꓡ ꓝꓲ ꓚꓱꓹ ꓓꓽ ꓟ ꓥ ꓐꓷ ꓐꓯ ꓢꓲ ꓠꓲ ꓜꓶꓻ ꓫꓵꓻ ꓡ ꓚꓱꓹ ꓟꓸ ꓟꓲ ꓗꓪ ꓐꓰ ꓙꓻ ꓡꓯꓽ ꓘꓳˍ ꓕꓯ ꓕꓱ ꓗꓪ ꓛꓲ ꓐꓯ ꓢꓲ ꓠꓽ ꓥꓳ꓿ ꓟꓸ ꓟꓲ ꓟꓽ ꓟꓲ ꓡꓰ ꓠꓹ ꓟ ꓐꓱ ꓕꓲ ꓗꓪ ꓚꓳ ꓪꓽ ꓘꓴ ꓩꓴ ꓡ ꓠꓲ ꓥꓪ ꓠꓴꓽ ꓐꓹ ꓐ ꓪꓴ-ꓢ ꓠꓴ ꓔꓯ ꓫꓸ ꓟꓴ꓾ ꓠꓴ ꓠꓽ ꓥꓪ ꓠꓴꓽ ꓔꓯ ꓮꓸ ꓫꓵ ꓥ ꓟꓲ ꓮꓽ ꓙꓵ ꓟꓸ ꓖꓴ ꓡꓰ ꓫꓵꓽ ꓥ ꓪ꓿ ꓟꓲ ꓠꓯ ꓗꓪ ꓢꓯꓸ ꓔꓯ ꓕꓯ ꓮ ꓡꓲ ꓬꓰ ꓠꓹ ꓟ ꓐꓰ ꓮ ꓡꓲ ꓢꓲ ꓜꓶꓻ ꓙꓳ ꓟꓯꓻ ꓙꓳ ꓶꓼ ꓛꓳ ꓫꓱꓹ ꓛꓳ ꓠꓹ ꓟ ꓬꓲ ꓚꓱꓹ ꓮꓽ ꓚꓵ ꓥ ꓟꓲ ꓠꓴ ꓠꓲ ꓟꓸ ꓩꓴ ꓡ ꓐꓷ꓿ ꓠꓬꓲꓸ ꓟꓲ ꓠꓴ ꓤ ꓠꓴ ꓠꓲ ꓐꓴ ꓟꓲ ꓠꓯ ꓗꓪ ꓜꓶꓻ ꓙꓳ ꓟꓯꓻ ꓙꓳ ꓢꓲ ꓢꓯꓸ ꓔꓬ ꓢꓲ ꓠꓲ ꓙꓲˍ ꓟ ꓟꓬꓽ ꓟꓬꓽ ꓬꓰ ꓪ ꓠꓹ ꓟ ꓢꓲ ꓒꓽ ꓠꓴ ꓠꓲ ꓝꓲˍ ꓟ ꓟꓲꓽ ꓗꓪ ꓪꓸ ꓜꓲ ꓢꓯꓼ ꓕꓵꓼ ꓐ ꓡ ꓠꓹ ꓟ ꓜꓶꓻ ꓙꓳ ꓟꓯꓻ ꓙꓳ ꓠꓹ ꓟ ꓟꓸ ꓟꓲ ꓔꓯ ꓟꓳꓸ ꓥꓪ ꓠꓴꓽ ꓠ ꓠꓹ ꓟꓶ ꓗꓷ ꓪ꓿ ꓮ ꓡꓲ ꓕꓲ ꓣꓳ ꓠꓯꓸꓼ ꓗꓪ ꓥ ꓟꓲ ꓕꓱ ꓡꓱ ꓐꓰ ꓗꓶ ꓔ ꓢꓲ ꓠꓲ ꓢꓯꓸ ꓔꓬ ꓟ ꓝꓲꓸ ꓗꓪ ꓐꓹ ꓐꓳ ꓠꓴ ꓠꓵˍ ꓟ ꓡꓰ ꓐꓰ ꓦ ꓗꓪ ꓬꓲ ꓢꓶꓽ ꓓꓵꓽ ꓘꓳ ꓢꓴ ꓢꓲ ꓒꓽ ꓠꓴ ꓠꓲ ꓝꓲ ꓡ ꓟ ꓐꓯ ꓘꓶ ꓔꓯ ꓠ ꓡꓳꓹ ꓒꓵꓽ ꓛꓳ ꓗꓴꓸ ꓢꓴ ꓠꓴ ꓤ ꓠꓴ ꓠꓵ ꓒꓬꓱꓼ ꓡ ꓠꓹ ꓟ ꓠꓴ ꓡꓰ ꓬꓰ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ